ꓧꓪ ꓧꓪ꓿ ꓠꓬꓲ ꓟꓲ ꓟꓳꓼ ꓡꓳ ꓗꓸ ꓠꓯꓸ ꓟ ꓬꓲ ꓙꓵꓽ ꓗꓪ ꓣꓳ ꓢꓳ ꓙꓰ ꓠꓹ ꓟ ꓮꓽ ꓠꓱ ꓗꓪ ꓟ ꓡ ꓞꓳ ꓐꓴˍ ꓐꓰ ꓢꓳ ꓣꓴ ꓢꓲ ꓠꓲ ꓠꓬꓲ ꓟꓲ ꓣꓳ ꓕꓲ ꓜꓶꓻ ꓗꓪ ꓮ ꓡꓲ ꓐꓰ ꓗꓴꓸ ꓙꓲꓽ ꓙꓳˍ ꓟ ꓔꓯ ꓟꓳꓸ ꓡꓯꓼ ꓫꓵ ꓙ ꓡꓯꓽ ꓘꓳ ꓙꓰ ꓓꓴ ꓥ ꓪ꓿ ꓕꓱ ꓗꓪ ꓣꓳ ꓢꓳ ꓠꓹ ꓟ ꓕꓳ ꓶ ꓑꓶ ꓠꓬ ꓱꓹ-ꓢꓲ-ꓕꓱ ꓕꓳ ꓶ ꓐꓯˍ ꓟ ꓗꓪ ꓐꓰ ꓙ ꓡꓯꓽ ꓘꓳ ꓙꓰ ꓓꓴ ꓥ ꓪ꓿ ꓱꓹ-ꓢꓲ-ꓕꓱ ꓕꓳ ꓶ ꓙꓳ ꓢꓴ ꓠꓬ ꓱꓹ-ꓢꓲ-ꓕꓱ ꓕꓳ ꓶ ꓟ ꓔꓯ ꓥ ꓓꓴ ꓬꓰ ꓡꓯ꓿ ꓕꓱ ꓗꓪ ꓱꓹ-ꓢꓲ-ꓕꓱ ꓕꓳ ꓶ ꓠꓯꓸꓼ ꓗꓪ ꓡꓳꓸ ꓠꓬꓹ ꓕꓯ ꓮꓽ ꓙꓵ ꓵ ꓠꓬꓹ ꓥꓳ ꓐꓯ ꓣꓳ ꓖꓶ ꓵ ꓖꓴ ꓟꓽ ꓓ꓿ ꓖꓳ ꓡꓱ ꓥ ꓟꓲ ꓱꓹ-ꓢꓲ-ꓕꓱ ꓕꓳ ꓶ ꓠꓬ ꓮꓽ ꓟ ꓖꓶ ꓵ ꓟ ꓑꓶꓸ ꓓꓴ ꓟꓽ ꓢꓷꓸ ꓔꓳ ꓫꓵꓽ ꓖꓶ ꓟꓽ ꓥ ꓥ ꓢꓷꓸ ꓔꓳ ꓫꓵꓽ ꓥꓳ꓿ ꓖꓳ ꓡꓱ ꓠꓬꓲ ꓣꓳ ꓐꓱ ꓶ ꓬꓲ ꓙꓲ ꓖꓴ ꓙꓳˍ ꓟ ꓔꓯꓸ ꓓꓰꓽ ꓖꓳ ꓖꓰ ꓢꓲ ꓠꓲ ꓙ ꓡꓯꓽ ꓘꓳ ꓓꓴ ꓥ ꓪ꓿ ꓱꓹ-ꓢꓲ-ꓕꓱ ꓠꓯꓸꓼ ꓗꓪ ꓡꓳꓸ ꓠꓬꓹ ꓕꓯ ꓕꓱ ꓗꓪ 1 ꓕꓱ 4 ꓝꓲꓸ ꓗꓪ ꓕꓱ ꓡꓱ ꓓꓵꓽ ꓙꓽˍ ꓡꓳ꓿ ꓱꓹ-ꓢꓲ-ꓕꓱ 1 ꓕꓱ 4 ꓝꓲꓸ ꓖꓳ ꓕꓯ ꓪ ꓔꓲ ꓡꓰ ꓬꓲ ꓗꓴꓷꓼ ꓗꓪ ꓟ ꓐꓳ ꓶ ꓟꓬꓱ ꓓꓳꓽˍ ꓐꓰ ꓬꓲ ꓪ ꓔꓲ ꓣꓱꓽˍ ꓟ ꓐꓱꓼ ꓡꓱˍ ꓟ ꓗꓴ ꓒꓬꓱꓼ 182 ꓟꓳꓸ ꓖꓶˍ ꓡꓳ꓿ ꓕꓱ ꓗꓪ ꓪ ꓔꓲ ꓵ ꓧ ꓫꓴ ꓐꓯˍ ꓟ ꓠꓬ ꓫꓴ-ꓫ ꓡꓳ ꓒꓱ ꓗꓪ ꓙꓵꓽ ꓢꓲ ꓠꓲ 127 ꓫꓴ ꓔꓯ ꓙꓵꓽˍ ꓟ ꓟꓲ ꓠꓯ ꓕꓲ ꓐꓶꓽ ꓛꓲ ꓙꓵꓽ ꓔꓬ ꓟ ꓪ ꓔꓲ ꓕꓲ ꓟ ꓥ ꓟ ꓔꓯ ꓢꓷꓸ ꓪ ꓓꓻˍ ꓡꓳ꓿ ꓕꓱ ꓡꓱ ꓗꓷ ꓡ ꓕꓯ ꓕꓱ ꓡꓱ ꓙꓵꓽ ꓔꓬ ꓟ ꓤ ꓟꓶ ꓠꓬꓲꓽ ꓠꓯꓸꓼ ꓗꓪ ꓬꓲ ꓠꓬ ꓑꓮꓲ ꓓꓽ ꓟ ꓬꓰ ꓢꓲ ꓠꓲ 180 ꓠꓬꓲ ꓬꓲ ꓐꓳ ꓶ ꓬꓲ ꓟꓬꓱ ꓓꓳꓽ ꓕꓱ ꓡꓱ ꓮꓽ ꓙꓵ ꓬꓲ ꓗꓴꓷꓼ ꓗꓪ ꓟ ꓢꓲꓽ ꓒ ꓢꓲꓽ ꓟ ꓪꓴ ꓔꓯ ꓕꓱ ꓡꓱ ꓟꓳꓸ ꓖꓶ ꓔꓬ꓿ ꓕꓱ ꓡꓱ ꓫꓵꓽ 180 ꓠꓬꓲ ꓬꓲ ꓙꓳˍ ꓟ ꓖꓴꓽ ꓙꓴꓽ ꓠꓲꓹ ꓫꓵ ꓡꓯꓼ ꓪ ꓟ ꓮꓽ ꓙꓵ ꓬꓲ ꓟꓲ ꓓꓳꓽ ꓟ ꓟꓳꓸ ꓖꓶ ꓫꓵꓽ ꓠꓽ ꓮ ꓕꓽ ꓡꓰ ꓟꓽ ꓙꓳ ꓝꓳ꓿ ꓠꓱ-ꓐꓴ-ꓘꓹ-ꓠꓲ-ꓤ ꓠꓬ ꓪꓽ ꓠꓬꓲ ꓡꓰ ꓠꓲ ꓬꓲ ꓡꓰ ꓐꓰ ꓟꓳꓸ ꓖꓶ ꓟꓽ ꓐ ꓡ꓿ ꓢꓳ-ꓡꓳ-ꓟꓴ ꓐ ꓠꓬ ꓓꓻ ꓐꓯ ꓡꓰ ꓠꓲ ꓕꓱ ꓡꓱ ꓠꓽ ꓟꓽ ꓟꓳꓸ ꓖꓶ ꓠꓬꓲ ꓟ꓿ ꓖꓳ ꓠꓬꓲ ꓪ ꓔꓲ ꓕꓱ ꓟ ꓖꓶ ꓔꓽ ꓔꓽ ꓠꓬꓲ ꓫꓵꓽ ꓟꓽ ꓥ꓾ ꓦ ꓦ ꓫꓵꓽ ꓟꓽ ꓥ ꓫꓵꓽ ꓕꓲ ꓣꓳ ꓔꓬ ꓐꓷ ꓐꓯ ꓓꓴ ꓟ ꓕꓱ ꓡꓱ ꓢꓷꓸ ꓪ ꓓꓻ ꓥ꓿ ꓬꓲꓼ ꓤ ꓠꓬꓲ ꓤ ꓐꓴ ꓖꓳ ꓟ ꓗꓸ ꓠꓯꓸ ꓬꓲ ꓪꓽ ꓠꓬ ꓫꓴ-ꓫ ꓡꓳ ꓒꓱ ꓠꓯꓸꓼ ꓗꓪ ꓑꓮꓲ ꓫꓵꓽ ꓠꓬꓲ ꓬꓰ꓾ ꓑꓮꓲ ꓫꓵꓽ ꓠꓬꓲ ꓬꓰ ꓢꓲ ꓠꓬꓲ ꓬꓲ ꓪꓽ ꓟꓲ ꓓꓳꓽ ꓙꓳ ꓢꓴ ꓢꓲ ꓠꓯꓸ ꓬꓲ ꓜꓲꓽ ꓒꓽ ꓕꓶ ꓬꓲ ꓧꓪꓸ ꓒꓽ ꓕꓶ ꓐꓱ ꓶ ꓟ ꓮꓽ ꓙꓵ ꓟ ꓑꓮꓲ ꓫꓵꓽ ꓠꓬꓲ ꓬꓰˍ ꓥ ꓙꓳ꓿ ꓖꓳ ꓢꓲ ꓖꓳ ꓗꓪ ꓠꓬ ꓒꓴ ꓡꓳ ꓗꓶꓸ ꓫꓵꓻ ꓡꓳ ꓗꓶꓸ ꓮꓸ ꓓꓲ ꓒꓵꓽˍ ꓟ ꓡꓰ ꓡꓯꓼ ꓡꓳ ꓡꓳˍ ꓡꓰ ꓛꓱꓼ ꓡꓱ ꓙꓵꓻ ꓖꓶ ꓓꓳꓽˍ ꓥ ꓕꓱ ꓐꓯꓳ꓿ ꓑꓮꓲ ꓫꓵꓽ ꓠꓬꓲ ꓬꓰ ꓬꓲ ꓗꓴꓷꓼ ꓢꓲꓽ ꓒ ꓐꓴ ꓐꓱ ꓶ ꓡꓯꓼ ꓡꓳ ꓡꓳˍ ꓡꓰ ꓮꓸ ꓠꓬꓲ ꓓꓳ ꓘꓴ ꓖꓳ ꓡꓰ ꓓꓳ꓾ ꓮ ꓡꓲ ꓤ ꓘꓴ ꓖꓳ ꓡꓰ ꓤ ꓕꓱ ꓡꓱ ꓐꓯꓳ ꓫꓵꓽ ꓬꓲ ꓟꓸ ꓟꓲꓽ ꓟ ꓕꓱ ꓡꓱ ꓙꓳˍ ꓐꓷ꓿ ꓕꓲ ꓗꓪ ꓟꓳꓸ ꓖꓶ ꓓꓴ ꓕꓳ ꓶ 19 ꓕꓱ 16 ꓝꓲꓸ ꓗꓪ ꓕꓱ ꓡꓱ ꓐꓳ ꓔ ꓡꓳ꓿ ꓟꓳꓸ ꓖꓶ ꓓꓴ 19 ꓕꓱ 16 ꓝꓲꓸ ꓗꓪ ꓬꓲ ꓐꓴ ꓞꓲꓼˍ ꓐꓰ ꓬꓲ ꓒꓲꓽ ꓢꓰ ꓗꓪ ꓠꓬ ꓪ ꓔꓲ ꓐꓴ ꓕꓯꓽ ꓢꓲ ꓪ ꓔꓲ꓾ ꓢꓲꓽ ꓒ ꓐꓴ ꓕꓯꓽ ꓢꓲ ꓢꓲꓽ ꓒ ꓐꓳ ꓔ ꓡꓳ꓿ ꓮꓽ ꓠꓱ ꓗꓪ ꓟ ꓫꓴ ꓫ ꓪ ꓔꓲ꓾ ꓫꓴ ꓫ ꓡꓳ ꓒꓱ ꓗꓪ ꓟ ꓪ ꓔꓲ ꓱꓽ ꓧꓽ ꓫꓴ ꓕꓱ ꓟ ꓬꓲ ꓟꓲ ꓓꓳꓽ ꓙꓳ ꓔꓶ ꓡꓰˍ ꓟ ꓡꓰ ꓐꓰ ꓣꓳ ꓢꓲ ꓒꓽ ꓬꓰ-ꓢꓴ ꓠꓽ ꓪꓴꓸ ꓟ ꓔꓯ ꓔꓯ ꓟꓽ ꓠꓸ ꓔꓯ ꓟꓽ ꓒꓵꓽ꓿ ꓳ ꓡꓰ ꓔꓯ ꓟꓽ ꓠꓸ ꓪ ꓫꓬꓼ ꓠꓯꓸ ꓥ꓿ ꓬꓲ ꓠꓬ ꓚꓰꓼ ꓢꓴ ꓥ ꓖꓳ ꓢ ꓟ ꓞꓳ ꓤ ꓥꓳ꓿ ꓳ ꓡꓰ ꓥ ꓟꓲ ꓓꓵꓽ ꓙꓽ ꓛꓲ ꓡ ꓓꓴ ꓕꓽ ꓠꓽ ꓠꓲ ꓣꓳ ꓢꓲ ꓒꓽ ꓬꓰ-ꓢꓴ ꓙꓲ-ꓢꓴ ꓥ ꓟꓲ ꓪ ꓔꓲ ꓕꓯꓽ ꓢꓲ ꓪ ꓔꓲ꓾ ꓟꓲ ꓓꓳꓽ ꓕꓯꓽ ꓢꓲ ꓟꓲ ꓓꓳꓽ ꓙꓳ ꓢꓴ꓾ ꓞꓳ ꓤ ꓙꓵꓽ ꓪ ꓠꓬ ꓡꓯꓼ ꓢꓰ ꓗꓪ ꓠꓷꓼ ꓚꓰꓼ꓾ ꓬꓰ-ꓢꓴ ꓙꓵꓽ ꓪ ꓠꓬ ꓒꓰꓽ ꓢꓰ ꓗꓪ ꓠꓷꓼ ꓚꓰꓼ꓿ ꓕꓱ ꓡꓱ ꓗꓷ ꓡꓳ ꓫꓵꓽ ꓬꓲ ꓟꓸ ꓟꓲꓽ ꓟ ꓙꓳˍ ꓐꓷ꓿ ꓬꓰ-ꓢꓴ ꓬꓲ ꓙꓵꓽ ꓪ ꓟ ꓠꓷꓼ ꓩꓴ ꓡ ꓠꓴ ꓟ ꓠꓽ ꓬꓲ ꓐꓲꓽ ꓢꓰ ꓗꓪ ꓢꓲ ꓠꓷꓼ ꓣꓳ꓿ ꓪ ꓔꓲ ꓕꓯꓽ ꓢꓲ ꓪ ꓔꓲ ꓐꓯˍ ꓟ ꓓꓵꓽ ꓙ ꓟꓶ ꓓꓴ ꓔꓲ ꓥ꓿ ꓮꓸ ꓫꓵ ꓪꓴꓸ ꓠꓬꓲ ꓕꓱ ꓗꓪ ꓒꓲꓽ ꓢꓰ ꓗꓪ ꓢꓲ ꓠꓷꓼ ꓖꓬ ꓟꓲ ꓐꓯ ꓓꓴ ꓟ ꓮ ꓟꓶ ꓣꓳ ꓟꓽ ꓙꓽ ꓜꓲꓼ ꓥ ꓟꓲ ꓣꓳ ꓟꓲꓽ ꓕꓯꓽ ꓢ ꓠꓬ ꓙꓽ ꓜꓲꓼ ꓡ ꓐꓷˍ ꓥꓳ ꓥ꓿ ꓪꓴꓸ ꓠꓬꓲ ꓛꓲ ꓣꓳ ꓢꓲ ꓒꓽ ꓥ ꓟꓲ ꓕꓱ ꓡꓱ ꓗꓹ ꓟ ꓪ ꓔꓲ ꓕꓯꓽ ꓢꓲ ꓪ ꓔꓲ꓾ ꓢꓲꓽ ꓒ ꓕꓯꓽ ꓢꓲ ꓢꓲꓽ ꓒ ꓥ ꓐꓷ ꓐꓰ ꓐꓯˍ ꓟ ꓣꓳ ꓐꓱ ꓶ ꓮꓽ ꓠꓱ ꓗꓪ ꓟ ꓱꓽ ꓧꓽ ꓫꓴ ꓗꓪ ꓐꓰ ꓢꓳ ꓣꓴ ꓟꓶˍ ꓟ ꓕꓱ ꓡꓱ ꓔꓳꓸ ꓫꓵꓽ ꓥ ꓪ ꓐꓰ ꓮ ꓡꓲ ꓚꓵꓹ ꓔ ꓓꓴ ꓬꓰ ꓡꓯ꓿ ꓮꓳ ꓟ ꓬꓲ ꓪꓴꓸ ꓕꓲ ꓘꓶꓽ ꓟ ꓥ ꓪ꓿ ꓖꓳ ꓡꓱ ꓥ ꓟꓲ 1 ꓕꓱ 10 ꓝꓲꓸ 12 ꓝꓲꓸ ꓠꓯꓸꓼ ꓗꓪ ꓱ-ꓢꓲ-ꓕꓱ ꓕꓳ ꓶ 1 ꓕꓱ 10 ꓝꓲꓸ 12 ꓝꓲꓸ ꓠꓯꓸꓼ ꓗꓪ ꓕꓱ ꓡꓱ ꓐꓳ ꓔ꓿ ꓫꓵꓽ ꓠꓬꓲ ꓕꓲ ꓠꓬꓲ ꓗꓪ ꓪ ꓔꓲ ꓠꓬ ꓛꓱꓼ ꓡꓱꓼ ꓙꓵꓻ ꓓꓳ ꓢꓲ ꓗꓹ ꓛꓲ ꓔꓬ ꓕꓯ ꓪ ꓔꓲ ꓱ ꓧꓹ ꓫꓴ ꓒꓬꓱꓽ ꓕꓯ ꓗꓪ ꓣꓱꓽ ꓙ ꓢꓴ ꓞꓳ ꓠꓸ ꓐꓴ ꓕꓱ ꓟ ꓬꓲ ꓟꓲ ꓬꓲ ꓐꓯ ꓖꓴ ꓟꓽ ꓓ ꓥ꓿ ꓫꓵꓽ ꓣꓳ ꓕꓲ ꓒꓵꓹ ꓙꓳ ꓡ ꓐꓷ꓿ ꓫꓵꓽ ꓣꓳ ꓕꓲ ꓒꓵꓹ ꓐꓯˍ ꓟ ꓠꓬ ꓞꓳ ꓠꓸ ꓐꓯˍ ꓟ ꓠꓬ ꓦꓬꓼ ꓠꓬꓲ ꓖꓳ ꓟ ꓗꓪ ꓪ ꓔꓲ ꓟꓲꓽ ꓙꓬ ꓗꓪ ꓠꓬ ꓪ ꓔꓲ ꓦꓲ ꓢꓲ ꓟ ꓖꓶ ꓡ ꓟꓽ ꓓ꓿ ꓬꓲ ꓠꓲ ꓡꓯꓻ ꓟꓽ ꓐꓯ ꓔ ꓑꓳꓸ ꓟꓽ ꓘꓴ ꓔ ꓑꓳꓸ ꓡ ꓟꓽ ꓓ꓿ ꓪ ꓔꓲ ꓟ ꓔꓬ ꓖꓴ ꓠꓬ ꓬꓲ ꓓꓽ ꓬꓲ ꓔꓬ ꓞꓳ ꓠꓸ ꓐꓴ ꓡꓰ ꓬꓲ ꓔꓯ ꓗꓪꓽ ꓫꓵ ꓕꓱ ꓡꓱ ꓬꓰ ꓔꓬ ꓟ ꓦꓬꓼ ꓠꓬꓲ ꓥ ꓡꓳ꓿ ꓖꓳ ꓠꓬꓲ ꓮꓽ ꓟ ꓟꓲ ꓗꓪ ꓟꓽ ꓘꓴ ꓘꓴ ꓡ ꓥꓳ ꓐꓯ ꓠꓬ ꓫꓵꓻ ꓓꓴ ꓓꓰꓽ ꓙꓵꓽ ꓪ ꓟ ꓕꓲ ꓙꓳ ꓫꓵꓽ ꓡ ꓟꓽ ꓓ꓾ ꓤ ꓟꓶ ꓤ ꓕꓲ ꓣꓳ ꓡ ꓟꓽ ꓓ꓾ ꓕꓲ ꓗ ꓡꓳ ꓫꓬꓼ ꓐꓷ꓿ ꓕꓲ ꓗ ꓡ ꓟ ꓑꓶꓸ ꓓꓴ ꓪ ꓔꓲ ꓱ ꓦ ꓫꓴ ꓦꓬꓼ ꓠꓬꓲ ꓗꓪ ꓑꓮꓲ ꓫꓵꓽ ꓠꓬꓲ ꓬꓰ ꓓꓳ ꓗꓸ ꓠꓯꓸ ꓞꓳ ꓠꓸ ꓫꓵꓽ ꓣꓳ ꓔꓯ ꓝꓲ ꓩꓴ ꓗꓷ ꓪ꓿ ꓪ ꓔꓲ ꓟ ꓔꓯ ꓪ ꓔꓲ ꓙꓵꓽ ꓪꓴꓸ ꓛꓳꓽ ꓘꓳ ꓐꓴ ꓞꓶꓽ ꓖꓪꓽ ꓡꓳꓸ ꓐꓲ ꓐꓬ ꓳꓸ ꓠꓬꓲ ꓠꓬ ꓪ ꓔꓲ ꓟꓲꓽ ꓙꓬ ꓗꓪ ꓡꓯꓼ ꓐꓰ ꓕꓱ ꓡꓱ ꓪ ꓔꓲ ꓟ ꓪ ꓫꓵ ꓕꓲ ꓔꓯ ꓕꓱ ꓡꓱ ꓘꓴꓻ ꓩꓴ ꓥ ꓙꓳ꓿ ꓕꓱ ꓡꓱ ꓘꓴꓻ ꓩꓴ ꓗꓸ ꓠꓯꓸ ꓪ ꓔꓲ ꓟ ꓡ ꓠꓲꓹ ꓟꓽ ꓫꓵ꓿ ꓕꓱ ꓟ ꓫꓵꓽ ꓥꓪ ꓠꓴꓽ ꓖꓶ ꓚꓰ ꓥꓳꓽ ꓗꓪ ꓠꓬ ꓟꓽ ꓢꓳ ꓪꓳ ꓫꓵꓽ ꓥꓳ ꓫꓬ ꓠꓲ ꓮꓽ ꓘꓶꓹ ꓐꓯ ꓟꓽ ꓐ ꓡ꓿ ꓪ ꓔꓲ ꓘꓶꓽ ꓔꓯ ꓟꓽ ꓠ ꓠꓹ ꓕꓲ ꓘꓶꓽ ꓟ ꓕꓲ ꓐꓯ ꓐ ꓡ ꓥꓳ꓿ ꓠꓲꓹ ꓐꓯꓼ ꓢꓴ ꓠꓲ ꓐꓯ ꓕꓯ ꓦꓬꓼ ꓠꓬꓲ ꓖꓳ ꓟ ꓗꓪ ꓤ ꓟꓶ ꓤ ꓠꓬ ꓪ ꓔꓲ ꓟꓲꓽ ꓙꓬ ꓗꓪ ꓡ ꓟꓽ ꓓ ꓢꓴ ꓟꓬ ꓙꓳ꓿ ꓳ ꓡꓲ ꓖꓶ ꓐꓯ ꓢꓴ ꓖꓶ ꓙꓳ ꓡ ꓙꓵꓽ ꓪ ꓟꓽ ꓙꓳ ꓟ ꓟꓽ ꓡ ꓪꓳ ꓫꓵꓽ꓿ ꓖꓳ ꓡꓱ ꓥ ꓟꓲ ꓔꓲ ꓗꓪ ꓐꓯ ꓠꓲꓹ ꓫꓵˍ ꓟ ꓠꓬ ꓪ ꓔꓲ ꓡꓰ ꓞꓳ ꓑ ꓤ ꓞꓳ ꓠꓸ ꓫꓵꓽ ꓣꓳ ꓝꓲ ꓩꓴ ꓡ ꓥ ꓟꓲ ꓙꓲꓽ ꓡꓲ ꓟꓽ ꓔ ꓡꓵꓽ ꓡꓲ ꓟꓽ ꓔ ꓟꓽ ꓡꓺꓳ ꓙꓳ꓿ ꓕꓱ ꓡꓱ ꓟꓽ ꓡ ꓟ ꓑꓶꓸ ꓓꓴ ꓮ ꓡꓲ ꓔ ꓡ ꓪ ꓔꓲ ꓮꓽ ꓘꓶꓸ ꓠꓲꓹ ꓟ ꓦꓶ ꓡ ꓓꓴ ꓟ ꓣꓳ ꓢꓷꓸ ꓓꓴ ꓟ ꓥ ꓪ꓿ ꓐꓯ ꓠꓲꓹ ꓫꓵˍ ꓟ ꓠꓬꓲꓸ ꓟꓲ ꓣꓳ ꓜꓶꓻ ꓗꓪ ꓥ ꓟꓲ ꓪ ꓔꓲ ꓕꓯꓽ ꓢꓲ ꓪ ꓔꓲ ꓬꓰ-ꓢꓴ ꓙꓲ-ꓢꓴ ꓶꓼ ꓓꓳ ꓫꓱꓹ ꓓꓳ ꓢꓯꓼ ꓟꓬ ꓝꓸ ꓟ ꓐꓯ ꓘꓶ ꓣꓳ ꓔꓯ ꓐꓯ ꓖꓶ ꓡ ꓕꓯ ꓙꓲꓽ ꓡꓰ ꓟꓽ ꓔ ꓡ ꓡꓰ ꓡ ꓠꓲꓹ ꓟꓽ ꓫꓵ꓾ ꓦ ꓡꓱ ꓠꓲꓹ ꓡꓰ ꓟꓽ ꓫꓵ꓾ ꓶꓼ ꓓꓳ ꓫꓱꓹ ꓓꓳ ꓚ ꓢꓴ ꓔꓯ ꓡꓰ ꓗꓸ ꓧꓪ ꓠꓲꓹ ꓫꓵ ꓕꓱ ꓡꓱ ꓔ ꓟ ꓬꓲ ꓟꓸ ꓟꓲꓽ ꓥꓳ꓿ ꓣꓳ ꓚꓱꓹ ꓢꓲ ꓒꓽ ꓥ ꓟꓲ ꓕꓱ ꓡꓱ ꓔ ꓕꓽ ꓥ ꓠꓬ ꓠꓴ ꓪꓽ ꓐꓱ ꓶ ꓢꓯꓼ ꓟꓬ ꓖꓶ ꓗꓷꓳ꓾ ꓠꓴ ꓪꓽ ꓫꓵꓹ ꓛꓲ ꓥꓪ ꓫꓵꓻ ꓗꓷꓳ꓾ ꓥꓪ ꓔꓯ ꓘꓳ ꓣꓴ ꓡꓯ ꓐꓯ ꓥ ꓟꓲ ꓗꓹ ꓘꓶꓽ ꓝꓲꓸ ꓡꓳ꓿ ꓕꓱ ꓡꓱ ꓔ ꓟ ꓶꓼ ꓓꓳ ꓫꓱꓹ ꓓꓳ ꓟꓽ ꓘꓳ ꓣꓴˍ ꓟ ꓡ ꓞꓳ ꓕꓱ ꓡꓱ ꓙꓳˍ꓿ ꓖꓳ ꓕꓲ ꓜꓴꓻ ꓟ ꓔꓯ ꓱ ꓧ ꓫꓴ ꓠꓲꓹ ꓟ ꓦꓶˍ ꓟ ꓡꓰ ꓐꓰ ꓢꓲ ꓒꓽ ꓬꓰ-ꓢꓴˍ ꓟꓲ ꓣꓳ ꓔꓯ ꓠꓲꓹ ꓟ ꓦꓶ ꓡ ꓓꓴ ꓥꓳ ꓐꓰ ꓢꓳ ꓣꓴ ꓓꓴ ꓙꓳˍ꓿ ꓖꓳ ꓗꓪ ꓪ ꓔꓲ ꓟ ꓪ ꓫꓵ ꓕꓲ ꓟꓽ ꓠ ꓡꓳꓸ ꓠꓬꓲ ꓪ ꓔꓲ ꓟꓲꓽ ꓙꓬ ꓗꓪ ꓡ ꓟꓽ ꓫꓳ꓿ ꓕꓱ ꓡꓱ ꓗꓷ ꓡꓰ ꓕꓯ ꓬꓲ ꓗꓴꓷꓼ ꓗꓪ ꓟ ꓙꓽ ꓗꓴꓸ ꓠꓲꓹ ꓙꓳ ꓢꓴ ꓢꓷꓸ ꓠꓲꓹ ꓙꓳ ꓢꓴ ꓐꓴ ꓔꓯ ꓘꓴ ꓜꓲꓼ ꓡ꓿ ꓘꓴ ꓜꓲ ꓡ ꓢꓲ ꓕꓱ ꓟ ꓡꓰ ꓬꓰ ꓠ ꓗꓹ ꓡ ꓐꓰ ꓠ ꓠꓬꓲ ꓠ ꓗꓷ ꓡꓰꓳ ꓟꓽ ꓥ ꓡ꓿ ꓠꓬꓲꓸ ꓟꓲ ꓟꓽ ꓡ ꓫꓳ ꓐꓯˍ ꓟ ꓠꓬ ꓪ ꓔꓲ ꓱ ꓧ ꓫꓳ ꓟꓲꓽ ꓙꓬ ꓗꓪ ꓐꓲ ꓫꓬꓹ ꓢꓲ ꓠꓲ ꓪꓴꓸ ꓠꓬꓲ ꓠꓬ ꓟꓲ ꓓꓳꓽ ꓙꓳ ꓙꓳˍ ꓐꓲ ꓜꓲꓼ ꓡꓲ ꓗꓪ ꓛꓲ ꓐꓲ ꓫꓴꓽ ꓢꓲ ꓠꓲ ꓞꓳ ꓪꓴꓽ ꓞꓳ ꓟ ꓟꓲꓽ ꓙꓬ ꓗꓪ ꓡꓯꓼ ꓐꓰ ꓠꓲ ꓱ ꓧ ꓫꓳ ꓠꓲ ꓕꓱ ꓡꓱ ꓐꓯˍ ꓐꓷ꓿ ꓖꓳ ꓡꓱ ꓥ ꓟꓲ ꓡ ꓟꓽ ꓫꓳ꓿ ꓠꓬꓲꓸ ꓟꓲ ꓣꓳ ꓘꓴ ꓜꓲ ꓞꓳ ꓔꓯ ꓥ ꓟꓲ ꓟ-ꓕꓲ 25 ꓕꓱ 1 ꓝꓲꓸ 13 ꓝꓲꓸ ꓗꓪ ꓡꓳꓸ ꓠꓬ ꓕꓯ ꓟꓯꓸ ꓡꓯꓸ ꓟ 10 ꓣꓳ ꓔꓯ ꓥꓳꓽ ꓟ ꓣꓳ ꓔꓯ ꓐꓯ ꓔ꓿ ꓥꓪꓽ ꓣꓳ ꓟ ꓠꓬ ꓞꓳ ꓙꓲꓽ꓾ ꓥꓪꓽ ꓣꓳ ꓟ ꓠꓬ ꓕꓲ ꓢꓴ ꓕꓱ ꓡꓱ ꓒꓬꓱꓼ ꓡ꓿ ꓖꓳ ꓠꓬꓲ ꓕꓲ ꓟ ꓟꓯꓸ ꓡꓯꓸ ꓟ ꓥꓪꓽ ꓣꓳ ꓔꓯ ꓠꓬ ꓐ-ꓡ-ꓟꓴ ꓢꓲ ꓟꓯꓸ ꓡꓯꓸ ꓒ ꓐꓰ ꓝꓴꓲ ꓡꓯꓽ ꓘꓳ ꓠꓹ ꓟ ꓧꓳꓽ ꓔꓯꓹ ꓙꓰˍ ꓥ ꓙꓳ꓿ ꓟꓽ ꓕꓲ ꓟ ꓟꓯꓸ ꓡꓯꓸ ꓟ ꓙꓲꓽ ꓙꓲꓽ ꓐꓯ ꓠꓲ ꓟꓽ ꓧꓪꓸ ꓛꓲˍ ꓟ ꓟꓯꓸ ꓡꓯꓸ ꓟ ꓔꓯ ꓠꓬ ꓗꓸ ꓠꓯꓸ ꓢꓲ ꓗꓪ ꓞꓰꓻ ꓓꓰ ꓝꓲˍ ꓥ ꓐꓯˍ ꓟ ꓣꓳ ꓢꓷꓸ ꓗꓪ ꓓꓻˍ ꓥ꓿ ꓖꓳ ꓟ ꓡꓰ ꓟꓽ ꓞꓲ ꓕꓱ ꓗꓪ ꓣꓳ ꓐꓱ ꓶ ꓢꓳ ꓣꓴ ꓓꓴ ꓠꓬ ꓕꓱ ꓗꓪ ꓟꓯꓸ ꓡꓯꓸ ꓟ ꓕꓱ ꓟ ꓠꓽ ꓠꓲ ꓡ ꓟꓽ ꓫꓳꓹ ꓟ ꓑꓶꓸ ꓓꓴ ꓬꓲ ꓗꓴꓷꓼ ꓗꓪ ꓪ ꓔꓲ ꓟ ꓬꓰˍ ꓟ ꓗꓪ ꓐꓰ ꓠꓬꓲꓸ ꓟꓲ ꓗꓪ ꓐꓰ ꓡ ꓟꓽ ꓓ꓾ ꓪ ꓔꓲ ꓟꓲꓽ ꓙꓬ ꓗꓪ ꓡ ꓟꓽ ꓓ ꓐꓰ ꓐꓯ ꓞꓷꓹ ꓗꓷ ꓟ ꓣꓳ ꓢꓷꓸ ꓓꓴ ꓟ ꓥ ꓪ꓿ ꓕꓱ ꓗꓪ ꓬꓲ ꓪꓽ ꓖꓪ ꓙꓱ ꓡꓯꓽ ꓘꓳˍ ꓕꓯ ꓖꓳ ꓡꓱ ꓖꓪ ꓙꓱ ꓢꓲ ꓠꓲ ꓪ ꓔꓲ ꓟꓲꓽ ꓙꓬ ꓗꓪ ꓡ ꓟꓽ ꓓ ꓐꓰ 1 ꓕꓱ 19 ꓝꓲꓸ ꓗꓪ ꓐꓳ ꓔ ꓡꓳ꓿ ꓪ ꓔꓲ ꓠꓴ ꓠꓲꓹ ꓒꓴ ꓐꓷˍ ꓠꓬ ꓪ ꓔꓲ ꓗꓪ ꓐꓰ ꓕꓵꓼ ꓪ ꓓꓳ ꓙꓰ ꓝꓲ ꓢꓲ ꓕꓵꓼ ꓪ ꓖꓳ ꓟ ꓔꓯ ꓒ-ꓫ ꓐꓰ ꓟꓲ-ꓓꓲ ꓙꓵꓽ ꓗ ꓗꓪ ꓐꓳ ꓗꓷ ꓡꓶꓸ ꓟꓽ ꓓ ꓐꓯ ꓠꓲꓹ ꓫꓵˍ ꓟ ꓠꓬ ꓪ ꓔꓲꓳ꓾ ꓠꓴ ꓦꓲ ꓢꓲ ꓟ ꓟ ꓡꓰ ꓠꓲ ꓠꓴ ꓔꓯ ꓟꓽ ꓠ ꓠꓹ ꓕꓽ ꓥꓪ ꓠꓴꓽ ꓢꓲꓽ ꓒ ꓢꓲꓽ ꓟ ꓬꓲꓼ ꓜꓴ ꓟ ꓦꓲ ꓢꓲ ꓟ ꓖꓶ ꓕꓱ ꓟ ꓔꓯ ꓑ ꓙꓽ ꓬꓲ ꓕꓽ ꓥꓪ ꓠꓴꓽ ꓦꓲ ꓢꓲ ꓟ ꓖꓶ ꓥꓪ ꓠꓴꓽ ꓔꓯ ꓟꓽ ꓠ ꓠꓹ ꓡ ꓥꓳ ꓐꓯ ꓓꓴ ꓟ ꓕꓱ ꓡꓱ ꓐꓯ ꓢꓲ ꓠꓲ ꓥ ꓬꓲ ꓪꓽ ꓖꓪ ꓙꓱ ꓢꓲ ꓠꓲ ꓠꓬꓲꓸ ꓟꓬ ꓚꓳꓸ ꓔꓶꓽ ꓕꓽ ꓡ ꓝꓲ ꓪ ꓔꓲ ꓟ ꓙꓵꓽ ꓪ ꓙꓵꓽ ꓣꓴ ꓩꓴ ꓐꓯ ꓓꓴ ꓟ ꓕꓱ ꓡꓱ ꓐꓯ ꓞꓷꓹ ꓩꓴ ꓡꓺꓳ꓿ ꓖꓳ ꓟ ꓡꓰ ꓐꓰ ꓠꓬꓲꓸ ꓟꓲ ꓥ ꓟꓲ ꓬꓲ-ꓩꓴ-ꓢꓳ 5 ꓕꓱ 23 ꓝꓲꓸ ꓠꓯꓸꓼ ꓗꓪ ꓘꓴ ꓜꓲ ꓞꓳ ꓪꓴꓸ ꓓꓵ ꓠꓬ ꓙꓲ-ꓢꓴ ꓥ ꓡꓳ꓿ ꓜꓽ ꓟꓶ ꓪꓴꓸ ꓓꓵ ꓠꓬ ꓞꓳ ꓑ ꓙꓽ ꓥ ꓡꓳ ꓐꓯˍ ꓟ ꓬꓲ ꓟꓸ ꓟꓲ ꓬꓲ-ꓩꓴ-ꓢꓳ 5 ꓕꓱ 32 ꓝꓲꓸ ꓗꓪ ꓠꓬ ꓟꓯꓸ ꓡꓯꓸ ꓒ ꓐꓰ ꓟꓯꓸ ꓡꓯꓸ ꓟ ꓞꓳ ꓑ ꓙꓽ ꓐꓰ ꓜꓽ ꓟꓶ ꓤ ꓕꓲ ꓦꓲ ꓡ ꓞꓳ ꓬꓲ ꓔꓯꓹ ꓓꓴ ꓟ ꓠꓬ ꓙꓲ-ꓢꓴˍ ꓐꓰ ꓘꓴ ꓜꓲ ꓞꓳ ꓔꓯ ꓔꓯꓹ ꓔ ꓥ ꓐꓯˍ ꓥ꓿ ꓙꓲ-ꓢꓴ ꓠꓬ ꓣꓳ ꓟꓯꓸ ꓡꓯꓸ ꓒ꓾ ꓣꓳ ꓠꓬ ꓬꓲ ꓟꓯꓸ ꓡꓯꓸ ꓟ꓿ ꓪꓴꓸ ꓡꓰ ꓥ ꓟ ꓑꓶꓸ ꓓꓴ ꓙꓲ-ꓢꓴ ꓠꓬ ꓣꓳ ꓪꓴꓸ ꓓꓵ ꓠꓬꓲꓸ ꓟꓲ ꓞꓳ ꓑ ꓤ ꓐꓰ ꓤ ꓟꓶ ꓤ ꓥ ꓟꓲ ꓞꓳ ꓑ ꓤ ꓠꓬ ꓤ ꓟꓶ ꓤ ꓪꓴꓸ ꓓꓵ ꓕꓱ ꓟ ꓠꓬ ꓬꓲ ꓔꓯ ꓓꓴ ꓕꓱ ꓡꓱ ꓬꓲꓼ ꓔ ꓟ ꓑꓶꓸ ꓓꓴ ꓮꓽ ꓠꓱ ꓵ ꓧ ꓫꓴ ꓪ ꓔꓲ ꓟ ꓟ ꓥ ꓟꓲ ꓬꓲ ꓦꓲ ꓢꓲ ꓒꓽ ꓔꓯ ꓟꓽ ꓠ ꓡꓳꓹ ꓕꓯ ꓬꓲ ꓗꓴꓷꓼ ꓗꓪ ꓔꓬ ꓟꓽ ꓓ ꓟ ꓡꓰ ꓐꓰ ꓠꓬꓲꓸ ꓟꓲ ꓣꓳ ꓥ ꓟꓲ ꓠꓬꓲꓽ ꓔꓱꓹ ꓐꓯ ꓓꓴ ꓙꓳˍ ꓥ꓿ ꓣꓳ ꓟꓯꓸ ꓡꓯꓸ ꓒ ꓬꓰ-ꓢꓴ ꓔꓯ ꓟꓽ ꓠ ꓠꓹ ꓠꓬ ꓬꓲ ꓮ ꓐꓲ ꓔꓬ ꓪ ꓟꓽ ꓓ꓿ ꓠꓬꓲꓸ ꓟꓲ ꓚꓲ ꓛꓬ ꓧꓪꓽ ꓧꓳ ꓓꓱ ꓕꓲ ꓛꓱꓽ ꓗꓪ ꓥ ꓟꓲ ꓦꓲ ꓢꓲ ꓟ ꓐꓰ ꓦꓲ ꓢꓲ ꓒꓽ ꓔꓱꓹ ꓪꓴꓽ ꓗ ꓡ ꓠꓬ ꓮ ꓡꓲ ꓥ ꓟꓲ ꓦꓲ ꓘꓴꓽ ꓕꓱ ꓟ ꓢꓲ ꓡꓲ ꓟ ꓟꓽ ꓙꓳ꓿ ꓗꓴꓷꓼ ꓠꓯꓸꓼ ꓗꓪ ꓥ ꓟꓲ ꓪ ꓔꓲ ꓠꓬꓲꓽ ꓣꓳ ꓑ ꓓꓳ ꓡ ꓥꓳ ꓐꓯ ꓠꓬ ꓘꓶꓻ ꓡꓶꓽ ꓓꓴ ꓓꓰꓽ ꓠꓲꓹ ꓫꓸ ꓓꓴ ꓓꓰꓽ ꓥ ꓪ꓿ ꓖꓳ ꓠꓬꓲ ꓒꓵꓽ ꓡꓯꓽ ꓘꓳ ꓢꓲ ꓠꓲ ꓪꓴꓸ ꓓꓵ ꓗꓪ ꓧꓳꓽ ꓢꓴ ꓟ ꓖꓶ ꓠꓲ ꓮꓽ ꓚꓵ ꓐꓲ ꓤ ꓪꓴꓸ ꓡꓰ ꓪꓴꓸ ꓓꓵ ꓔꓯ ꓠꓴ ꓠꓲ ꓙꓲ ꓙꓲ ꓧꓳꓽ ꓐꓯ ꓢꓲ ꓠꓲ ꓪꓴꓸ ꓡꓰ ꓠ ꓡꓳꓹ ꓒꓵꓽ ꓛꓳ ꓡꓯꓽ ꓘꓳ ꓕꓽ ꓦꓲ ꓘꓴꓽ ꓟ ꓢꓲ ꓡꓲ ꓔ ꓗꓹ ꓛꓲ ꓠꓲꓹ ꓛꓲ ꓓꓴ ꓦꓬꓼ ꓠꓬꓲ ꓗꓳꓸ ꓪ ꓥ꓿ ꓠꓴ ꓡꓲ ꓮꓸ ꓫꓵ ꓐꓯ ꓓꓴ ꓙꓳˍ ꓥ ꓖꓶ ꓕꓱ ꓡꓱ ꓐꓯ ꓓꓴ ꓙꓳˍ ꓡꓰ ꓐꓯˍ ꓟ ꓡꓯꓼ ꓧꓹ ꓡꓯꓽ ꓘꓳˍ ꓟ ꓒꓳꓹ ꓔꓳꓹ ꓡꓯꓽ ꓘꓳˍ ꓟ ꓠꓴ ꓮꓽ ꓘꓶꓸ ꓡꓯꓼ ꓧꓹ ꓠꓲꓹ ꓫꓵˍ ꓖꓶ ꓠꓲ ꓮꓽ ꓚꓵ ꓐꓰ ꓚꓬꓹ ꓠꓬꓲ ꓢꓲ ꓠꓲ ꓥ ꓡꓯꓼ ꓧꓹ ꓓꓴ ꓕꓲ ꓬꓲꓼ ꓘꓶꓽ ꓟ ꓠꓽ ꓠꓲ ꓮ ꓡꓲ ꓖꓶ ꓜꓳꓽ ꓧꓪꓽ ꓠꓲ ꓔꓲ ꓡꓯꓼ ꓧꓹ ꓥꓳ ꓐꓯ ꓕꓯ ꓠꓬ ꓡꓯꓼ ꓧꓹ ꓠ ꓔ ꓥꓳ꓿ ꓠꓴ ꓐꓯ ꓓꓴ ꓟ ꓖꓶ ꓥ ꓡ ꓥꓳ ꓫꓵꓽ ꓠꓴ ꓠꓲ ꓕꓱ ꓡꓱ ꓬꓲꓼ ꓕꓹ ꓕꓲ ꓗ ꓡ ꓡꓰ ꓕꓲ ꓬꓲꓼ ꓕꓹ ꓕꓲ ꓗ ꓡ ꓡꓰ ꓐꓯ ꓓꓴ ꓟ ꓬꓲ ꓟꓸ ꓟꓲꓽ ꓟ ꓒꓶꓽ ꓟꓸ ꓓꓴ ꓙꓳ ꓡꓰ ꓕꓹ ꓠꓴ ꓡꓯꓼ ꓧꓹ ꓟꓲ ꓠꓴ ꓧꓪꓸ ꓡꓰ ꓫꓬꓼ ꓠꓲ ꓥꓳ ꓔꓲ ꓐꓯ ꓠ ꓔ ꓥꓳ ꓥ꓿ ꓖꓳ ꓡꓱ ꓥ ꓟ ꓑꓶꓸ ꓓꓴ ꓟꓽ ꓙꓽ ꓜꓲꓼˍ ꓟ ꓕꓲ ꓦꓲ ꓡ ꓞꓳ ꓢꓴ ꓙꓳ ꓡꓰ ꓥ ꓟꓲ ꓒꓵꓽ ꓡꓯꓽ ꓘꓳ ꓠꓹ ꓟ ꓣꓳ ꓚꓲˍ ꓟ ꓖꓪ ꓙꓱ ꓡꓯꓽ ꓘꓳ ꓠꓹ ꓟ ꓣꓳ ꓚꓲˍ ꓟ ꓮꓽ ꓘꓶꓸ ꓣꓳ ꓚꓲˍ ꓥ꓿ ꓕꓱ ꓡꓱ ꓖꓪ ꓙꓱ ꓡꓯꓽ ꓘꓳ ꓕꓽ ꓢꓲ ꓠꓲ ꓣꓳ ꓐꓱ ꓶ ꓢꓲ ꓡꓲ ꓟ ꓒꓬꓱꓼ ꓡ ꓓ꓿ ꓖꓳ ꓡꓱ ꓠꓬꓲ ꓦꓲ ꓢꓲ ꓒꓽ ꓦꓲ ꓢꓲ ꓟ ꓠꓬ ꓙꓲ-ꓢꓴˍ ꓐꓰ ꓘꓴ ꓜꓲ ꓞꓳ ꓔꓯ ꓔꓯꓸ ꓟ ꓥ ꓟ ꓑꓶꓸ ꓓꓴ ꓣꓳ ꓥ ꓟꓲ ꓬꓲ ꓔꓯ ꓐꓬꓱꓽ ꓔꓯ ꓐꓲ ꓜꓲꓼ ꓡꓰ ꓗꓪ ꓛꓲ ꓣꓳ ꓢꓯꓸ ꓔꓬ ꓓꓴ ꓧꓪꓸ ꓛꓲ ꓓꓴ ꓬꓰ ꓠ ꓔ꓿ ꓪꓴꓸ ꓡꓰ ꓥ ꓟꓲ ꓮꓽ ꓟ ꓦꓰꓼ ꓖꓴ ꓗꓪ ꓮꓽ ꓟ ꓦꓰꓼ ꓠꓹ ꓟ ꓟꓲ ꓮꓽ ꓘꓶꓸ ꓣꓳ ꓚꓬ ꓔꓯ ꓥꓳ꓿ ꓕꓲ ꓟ ꓐꓯ ꓕꓯ ꓛꓲ ꓠꓲ ꓟ ꓠꓬ ꓕꓲ ꓑꓹ ꓢꓲ ꓠꓲ ꓙꓵꓻ ꓔꓬ ꓚꓳ ꓪꓴꓽ ꓡ ꓥ ꓟꓲ ꓕꓲ ꓟ ꓬꓲ ꓫꓵꓽ ꓗ ꓖ ꓛꓬ ꓐꓲ ꓗꓷ ꓟ ꓠꓷꓹ ꓫꓬ ꓠꓲ ꓐꓯ ꓢꓲ ꓪꓴꓸ ꓓꓵ ꓚꓰꓹ ꓚꓳ ꓫꓵꓽ ꓠꓽ ꓮ ꓡꓲ ꓟ ꓡꓰ ꓟꓽ ꓙꓳ꓿ ꓮ ꓔꓯ ꓠꓽ ꓦꓴ ꓟ ꓠꓯ ꓕꓲ ꓟ ꓠꓯ ꓐꓲ ꓠꓬ ꓜꓴ ꓣꓳ ꓡꓰ ꓬꓲ ꓐꓲ ꓛꓵꓽ ꓗꓷ ꓥꓳ ꓡꓯ ꓐꓯ ꓔ ꓛꓲ ꓠꓲ ꓓꓵꓽ ꓚꓳ ꓫꓵꓽ ꓡ ꓦꓴ ꓛꓲ ꓠꓲ ꓓꓵꓽ ꓗꓷ ꓮ ꓕꓸ ꓡꓰ ꓟꓽ ꓟꓳꓻ ꓝꓳ꓿ ꓮꓸ ꓫꓵ ꓪꓴꓸ ꓠꓬꓲ ꓥ ꓐꓯ ꓔꓯ ꓮꓽ ꓟ ꓠꓬꓲ ꓖꓴ ꓗꓪ ꓮꓽ ꓟ ꓠꓬꓲ ꓔ ꓠꓽ ꓔ ꓐꓯˍ ꓟ ꓬꓲ ꓟꓸ ꓟꓲ ꓥ ꓪ꓿ ꓖꓳ ꓠꓬꓲ ꓣꓳ ꓞꓳ ꓑ ꓤ ꓐꓴ ꓥ ꓟꓲ ꓪꓴꓸ ꓡꓰ ꓠꓬꓲ ꓖꓴ ꓕꓱ ꓟ ꓠꓯꓸꓼ ꓗꓪ ꓥ ꓔꓯ ꓠꓽ ꓠꓲ ꓥ ꓠꓽ ꓬꓳ ꓠꓽ ꓦꓴꓽ ꓟ ꓔꓲ ꓥꓳ ꓫꓬꓹ ꓪꓴꓸ ꓓꓵ ꓔꓲ ꓦꓴꓽ ꓠ ꓔ ꓥ ꓐꓯ ꓓꓴ ꓟ ꓜꓶꓸ ꓜꓶꓸ ꓓꓵꓽ ꓙꓽ ꓢꓲ ꓠꓲ ꓣꓳ ꓕꓲ ꓦꓲ ꓗꓪ ꓥ ꓟꓲ ꓢꓲ ꓡꓲ ꓗ ꓡ ꓠꓹ ꓟ ꓐꓱ ꓟ ꓠꓬ ꓙꓽ ꓗꓴꓸ ꓠꓲꓹ ꓟꓽ ꓡꓳꓼ ꓠꓬ ꓪꓴ-ꓢ ꓔꓯ ꓓꓰꓽ ꓢꓲ ꓠꓲ ꓐꓹ ꓐ ꓪꓴ-ꓢ ꓥꓪ ꓠꓴ ꓤ ꓠꓱ ꓐꓴ ꓕꓲ ꓦꓲ ꓡ ꓞꓳ ꓢꓲ ꓔꓯ ꓮ ꓡꓲ ꓐꓰ ꓫꓸ ꓕꓱ ꓠꓹ ꓟ ꓮ ꓡꓲ ꓐꓰ ꓗꓪꓽ ꓫꓵꓽ ꓠꓹ ꓟ ꓮ ꓡꓲ ꓬꓰ ꓙ ꓠꓹ ꓟ ꓠꓬ ꓠꓴ ꓥꓪ ꓔꓯ ꓙꓽ ꓗꓴꓸ ꓠꓲꓹ ꓖꓶ ꓡꓯ ꓐꓯ ꓠꓴ ꓟ ꓣꓳ ꓞꓳ ꓑ ꓤ ꓐꓴ ꓖꓳ ꓡꓱ ꓓꓰꓽ ꓙꓲꓽ ꓙꓳˍ ꓐꓷ꓿ ꓠꓬꓲ ꓖꓴ ꓟ ꓕꓱ ꓟ ꓑ ꓡ ꓢꓲ ꓠꓲ ꓣꓳ ꓮꓸ ꓫꓵ ꓙꓲꓽ ꓟꓽ ꓗꓴꓸ ꓮ ꓔꓯ ꓣꓳ ꓟꓽ ꓗꓴꓸ ꓡ ꓕꓽ ꓦꓲ ꓢꓲ ꓟ ꓟ ꓠꓲ ꓣꓳ ꓔꓯ ꓕꓱ ꓡꓱ ꓙꓲꓽ ꓠ ꓗ ꓡ ꓥꓳ ꓢꓯ꓿ ꓮ ꓔꓯ ꓠꓲ ꓪꓴꓸ ꓗꓪ ꓙꓳ ꓠꓲ ꓪꓴ-ꓢ ꓔꓶ ꓙꓱꓽ ꓖꓶ ꓟꓽ ꓪꓽ ꓡ ꓪ꓿ ꓪꓴꓸ ꓔ ꓟ ꓑꓶꓸ ꓓꓴ ꓮꓽ ꓟ ꓠꓬꓲ ꓖꓴ ꓗꓪ ꓮꓽ ꓟ ꓦꓰꓼ ꓠꓹ ꓟ ꓟꓲ ꓮꓽ ꓘꓶꓸ ꓣꓳ ꓚ ꓐꓷ ꓐꓯ ꓓꓴ ꓟ ꓪꓴꓸ ꓟ ꓠꓽ ꓠꓲ ꓣꓳ ꓐꓱ ꓢꓴ ꓣꓴ ꓓꓴ ꓮ ꓪ꓿ ꓪꓴꓸ ꓟ ꓠꓲ ꓪꓴꓸ ꓕꓲ ꓕꓱ ꓟ ꓠꓲ ꓪꓴꓸ ꓗꓪ ꓖꓴ ꓡꓰ ꓪ꓿ ꓝꓮꓲ ꓕꓲ ꓕꓱ ꓟ ꓠꓬꓲꓽ ꓕꓱ ꓕꓲ ꓕꓱ ꓠꓯꓸꓼ ꓗꓪ ꓠꓽ ꓠꓲ ꓠꓬꓲꓽ ꓕꓱ ꓢ ꓝꓲꓸ ꓗꓪ ꓖꓳ ꓕꓯ ꓪ ꓔꓲ ꓔꓯ ꓣꓱꓽ ꓙ ꓔꓬ ꓟ ꓬꓲ ꓚꓳ ꓑꓸ ꓐꓴ ꓡꓰ ꓪ ꓔꓲ ꓐꓱ ꓶ ꓐꓬꓽ ꓟ ꓤ ꓟꓶ ꓡꓯꓸ ꓚꓵ ꓐꓴ ꓔꓯ ꓧꓪ ꓔꓯꓹ ꓡ ꓝꓲ꓿ ꓪꓴꓸ ꓡꓰ ꓪ ꓔꓲ ꓟ ꓖꓶ ꓟꓽ ꓙꓳ ꓡꓰꓳ꓿ ꓪ ꓫꓵ ꓕꓲ ꓖꓶ ꓬꓲ ꓔꓯ ꓗꓪ ꓡ ꓟꓽ ꓓ ꓡꓰꓳ꓿ ꓖꓼ ꓔꓲ ꓩꓴ ꓪ ꓙꓵꓽ ꓪ ꓖ ꓙꓵꓽ ꓞꓰꓻ ꓖꓴ ꓪ ꓖꓳ ꓡꓱ ꓗꓷ ꓡ ꓕꓯ ꓠꓬꓲ ꓘꓳ ꓛꓲ ꓡꓳ ꓡ ꓕꓽ ꓠꓽ ꓠꓲ ꓬꓲ ꓢꓲꓽ ꓒ ꓐꓴ ꓖꓪ ꓙꓱ ꓡꓯꓽ ꓘꓳ ꓢꓲ ꓠꓲ ꓪ ꓔꓲꓳ ꓕꓲ ꓡꓰ ꓔꓲ ꓠꓽ ꓟꓽ ꓥ꓿ ꓠꓴ ꓐꓱ ꓶ ꓪ ꓔꓲ ꓟ ꓬꓰ ꓠꓹ ꓟ ꓐꓱ ꓶ ꓣꓳ ꓗꓴꓷꓼ ꓗꓪ ꓤ ꓟꓶ ꓡꓯꓸ ꓚꓵ ꓐꓬꓽ ꓟ ꓮꓽ ꓙꓵ ꓘꓴ ꓜꓲꓼ ꓡ ꓢꓲ ꓠꓲ ꓠꓴ ꓠꓲꓹ ꓫꓵˍ ꓓꓴ ꓟ ꓕꓲ ꓣꓳ ꓟ ꓪ ꓔꓲ ꓟ ꓬꓰ ꓝꓲ ꓡꓯ ꓜꓳ ꓟꓽ ꓜꓳ ꓐꓰ ꓪ ꓔꓲ ꓔꓯ ꓖꓪ ꓙꓱ ꓕꓽ ꓪ ꓔꓲ ꓠꓲ ꓐꓯ ꓖꓶ ꓮ ꓠꓯ ꓜꓳꓽˍ ꓥꓳ ꓥ ꓡꓯ ꓐꓯ ꓓꓴ ꓟ ꓪꓴꓸ ꓡꓰ ꓓꓽ ꓔꓳꓹ ꓡꓯꓽ ꓘꓳ ꓗꓷꓳ ꓙꓳ꓿ ꓗꓴꓷꓼ ꓫꓴ ꓥ ꓕ ꓑꓳꓸ ꓗꓪ ꓤ ꓟꓶ ꓤ ꓐꓴ ꓔꓯ ꓘꓴꓻ ꓔꓯꓹ ꓡ ꓠꓹ ꓟ ꓖꓳ ꓡꓱ ꓙꓵꓽ ꓪ ꓟ ꓖꓶ ꓗꓷ ꓪ ꓐꓯˍ꓿ ꓗꓴꓸ ꓟ ꓡꓰ ꓐꓰ ꓟꓴꓽ ꓗꓪ ꓗꓴꓷꓼ ꓗꓪ ꓟ ꓝꓲ ꓓꓴ ꓐꓴ ꓟꓳꓸ ꓖꓶ ꓓꓴ 22 ꓕꓱ 17 ꓝꓲꓸ ꓗꓪ ꓢꓲꓽ ꓫꓬ ꓟ ꓦ ꓐꓰ ꓟꓯꓸ ꓡꓯꓸ ꓟ ꓡꓰ ꓡꓯꓼ ꓐꓯˍ ꓡꓳ꓿ ꓑ ꓙꓽ ꓢꓴ ꓔꓯˍ ꓟꓲ ꓡꓯꓼ ꓐꓰ ꓐꓯ ꓝꓲ꓾ ꓢꓲꓽ ꓢꓴ ꓔꓯ ꓠꓬ ꓬꓲ ꓒꓵꓽ ꓟꓽ ꓐꓶ ꓐꓶ ꓢꓯꓼ ꓟꓬ ꓬꓰ ꓙꓬ ꓓꓳ ꓝꓲ ꓔꓱꓹ ꓐꓯˍ꓿ ꓠꓬꓲꓸ ꓟꓲ ꓬꓰ-ꓢꓴ ꓬꓲ ꓟꓯꓸ ꓡꓯꓸ ꓟ ꓒꓬꓱꓼ ꓡ ꓠꓹ ꓟ ꓪ ꓔꓲ ꓪ ꓫꓵ ꓕꓲ ꓬꓲ ꓦꓲ ꓢꓲ ꓟ ꓒꓬꓱꓼ ꓡ ꓠꓹ ꓟ ꓐꓬꓽˍ ꓟ ꓥ ꓕ ꓑꓳꓸ ꓬꓲ ꓗꓴꓷꓼ ꓗꓪ ꓮꓽ ꓙꓵ ꓟ ꓗꓪ ꓘꓴ ꓜꓲ ꓩꓴ ꓡ ꓟ ꓡꓰ ꓐꓰ ꓬꓰ-ꓢꓴ ꓙꓲ-ꓢꓴ ꓬꓲ ꓶ ꓓꓳ ꓫꓱꓹ ꓓꓳ ꓟꓸ ꓢꓴ ꓢꓲꓽ ꓫꓬ ꓟ ꓦ ꓐꓰ ꓟꓯꓸ ꓡꓰ ꓟ ꓪꓴꓸ ꓟ ꓠꓬ ꓪꓴ-ꓢ ꓟꓲꓽ ꓬꓰ ꓢꓴ ꓪꓴ-ꓢ ꓚꓳ ꓑꓸ ꓚꓳ ꓟ ꓕꓲ ꓜꓴꓻ ꓟ ꓔꓯ ꓐꓯ ꓠꓬ ꓥꓳ ꓥ꓿ ꓪꓴ-ꓢ ꓚꓳ ꓑꓸ ꓠꓯꓸꓼ ꓗꓪ ꓠꓬ ꓢꓲꓽ ꓫꓬ ꓟ ꓦ ꓡꓰ ꓟꓲꓽ ꓬꓰ ꓔꓬ꓿ ꓪꓴꓸ ꓕꓯ ꓠꓬ ꓟꓯꓸ ꓡꓰ ꓟ ꓟ ꓠꓬ ꓞꓳ ꓤ ꓟ ꓢꓲꓽ ꓫꓬ ꓟ ꓦ ꓟ ꓠꓬ ꓣꓳ ꓠꓯꓸꓼ ꓗꓪ ꓡꓵꓹ ꓔꓴ ꓖꓶ ꓢꓲ ꓟ ꓦ ꓡꓱ ꓡꓯ꓾ ꓦ ꓡꓱ ꓡꓯ꓾ ꓟꓴꓽ ꓗꓪ ꓦꓲ ꓗꓪ ꓬꓰ-ꓢꓴ ꓔꓯ ꓙꓵꓻ ꓡꓯ꓾ ꓢꓯꓼ ꓟꓬ ꓝꓸ ꓚꓱꓹ ꓗꓪ ꓡꓯꓼ ꓐꓯˍ ꓟ ꓠꓬ ꓶꓼ ꓓꓳ ꓫꓱꓹ ꓓꓳ ꓚ ꓒꓬꓱ ꓢꓴ ꓜꓴꓻ ꓟ ꓠꓲ ꓱ ꓧ ꓫꓴ ꓦꓲ ꓢꓲ ꓟ ꓬꓰ ꓠꓹ ꓟ ꓐꓱ ꓶ ꓕꓲ ꓟꓵꓽ ꓕꓲ ꓟꓵꓽ ꓗꓪ ꓘꓴ ꓜꓲꓼ ꓡ ꓟ ꓡꓰ ꓐꓰ ꓠꓴ ꓐꓰ ꓥꓪ ꓔꓯˍ ꓟꓲ ꓘꓴ ꓜꓲꓼ ꓔꓬ ꓡꓳ꓿ ꓠꓬꓲꓸ ꓟꓲ ꓣꓳ ꓕꓱ ꓗꓪ ꓜꓲꓼ ꓞꓹ ꓢꓴ ꓐꓴ ꓥ ꓟꓲ ꓥꓳ ꓡꓰ ꓘꓴ ꓡ ꓟ ꓑꓶꓸ ꓓꓴ ꓣꓳ ꓥ ꓟꓲ ꓕꓱ ꓗꓪ ꓪꓴ-ꓢ ꓤ ꓠꓱ ꓒꓬꓱꓼ ꓡ ꓢꓲ ꓜꓲꓼ ꓡ ꓓꓴ ꓟ ꓥ ꓪ ꓐꓰ ꓢꓷ ꓪ ꓓꓻ ꓡꓳ꓿ ꓪꓴꓸ ꓟ ꓣꓳ ꓔꓯ ꓓꓴ ꓟꓳꓻ ꓡꓰ 2 ꓘꓳ ꓡꓱ ꓕꓳ ꓕꓳ ꓶ 11 ꓕꓱ 2 ꓝꓲ ꓗꓪ ꓠꓬ ꓠꓴ ꓪꓽ ꓔꓯ ꓠꓬ ꓙꓲ-ꓢꓴ ꓬꓲ ꓟꓯꓸ ꓡꓰ ꓟ ꓚꓵ ꓒꓬꓱꓼ ꓡ ꓠꓹ ꓟ ꓪꓴ-ꓢ ꓐꓱ ꓶ ꓟꓬ ꓔꓳ ꓢꓲ ꓠꓴ ꓪꓽ ꓔꓯ ꓢꓽ ꓔ ꓥ ꓐꓰ ꓕꓱ ꓡꓱ ꓐꓯ ꓖꓶ ꓡ ꓐꓷ꓿ ꓖꓳ ꓠꓬꓲ ꓣꓳ ꓖꓶ ꓠꓲ ꓦ ꓦ ꓫꓵꓽ ꓟ ꓥ꓿ ꓪ ꓔꓲ ꓕꓯꓽ ꓢꓲ ꓪ ꓔꓲ꓾ ꓢꓲ ꓒꓽ ꓕꓯꓽ ꓢꓲ ꓢꓲ ꓒꓽ꓾ ꓳ ꓟ ꓐꓰ ꓕꓲ ꓪꓺꓼ ꓔꓬ ꓠꓹ ꓟ ꓐꓱ ꓳ ꓟ ꓙꓵꓽ ꓪ ꓟ ꓱ ꓧ ꓫꓴ ꓪ ꓔꓲ 127 ꓫꓴ ꓔꓯ ꓗꓪꓽ ꓫꓬꓹ ꓟ ꓦꓲ ꓢꓲ ꓟ ꓒꓬꓱꓼ ꓡ ꓟ ꓢꓲ ꓟꓽ ꓢꓲ ꓣꓳ ꓔꓯ ꓢꓯꓼ ꓟꓬ ꓝꓸ ꓖꓶ ꓢꓴ ꓣꓳ ꓔꓯ ꓠꓲꓹ ꓠꓵ ꓢꓴ ꓣꓳ ꓚꓱꓹ ꓢꓲ ꓒꓽ ꓕꓲ ꓦꓲ ꓡ ꓞꓳ ꓒꓬꓱꓼ ꓡ ꓠꓹ ꓟ ꓣꓳ ꓔꓯˍ ꓟꓲ ꓶꓼ ꓓꓳ ꓫꓱꓹ ꓓꓳ ꓡꓰ ꓘꓴ ꓡ ꓠꓬꓲ ꓮꓽ ꓘꓶꓸ ꓠꓲꓹ ꓗꓪ ꓫꓸ ꓥ ꓐꓰ ꓣꓳ ꓖꓳ ꓗꓪ ꓚꓵ ꓓ ꓓꓴ ꓬꓲ ꓡꓯ ꓠꓹ ꓪ꓿ ꓖꓳ ꓟ ꓕꓯꓽ ꓢꓲ ꓗꓪ ꓠꓬ 2 ꓕꓱ 12 ꓝꓲꓹ ꓗꓪ ꓕꓱ ꓡꓱ ꓐꓳ ꓔ ꓡꓳ꓿ 2 ꓕꓱ 12 ꓝꓲꓹ ꓗꓪ ꓤ ꓟꓶ ꓡꓯꓸ ꓮ ꓡꓲ ꓕꓲ ꓣꓳˍ ꓟꓲ ꓪ ꓔꓲ ꓱ ꓧ ꓫꓴ ꓔꓬ ꓗꓪ ꓟꓽ ꓙꓰ ꓧꓶꓸ ꓕꓯ ꓤ ꓟꓶ ꓡꓯꓸ ꓐꓴ ꓐꓱ ꓶ ꓐꓯ ꓔ ꓟ ꓔꓯ ꓛꓳ ꓢꓲ ꓦ ꓐ 12 ꓟ ꓐꓲ ꓫꓬꓹ ꓐꓲ ꓡꓲ ꓝꓲ ꓠ ꓗꓹ ꓡꓳ꓿ ꓟꓳꓻ ꓬꓻ ꓞꓷꓹ ꓟꓲ ꓢꓲ ꓐꓲ ꓫꓬꓹ ꓟ ꓦ ꓐ ꓛꓳꓽ ꓟ꓾ ꓫꓱꓸ ꓠꓱꓸ ꓞꓷꓹ ꓟꓲ ꓢꓲ ꓐꓲ ꓫꓬꓹ ꓟ ꓦ ꓐ ꓛꓳꓽ ꓟ ꓕꓱ ꓡꓱ ꓬꓰ ꓠ ꓗꓹ ꓡꓳ ꓐꓯꓳ꓿ ꓳ ꓡꓱ ꓫꓵꓽ ꓬꓳ-ꓠ ꓠꓬ ꓐꓲ ꓫꓬꓹ ꓡꓰ ꓠ ꓡꓰ ꓕꓲ ꓙꓵꓹ ꓠꓬꓲꓽ ꓙꓵꓹ ꓓꓰꓽ ꓐꓲ ꓫꓬꓹ ꓗꓴꓸ ꓥ꓿ ꓪ ꓔꓲ ꓱ ꓧ ꓫꓴ ꓦꓲ ꓢꓲ ꓟ ꓬꓰ ꓠꓹ ꓟ ꓐꓱ ꓶ ꓠꓽ ꓕꓲ ꓘꓳꓼ ꓐꓲ ꓫꓬꓹ ꓠ ꓔ꓿ ꓦ ꓐ ꓛꓳꓽ ꓟ ꓕꓲ ꓫꓵꓽ ꓟꓲ꓾ ꓦ ꓐ ꓛꓳꓽ ꓟ ꓕꓲ ꓫꓵꓽ ꓟꓲ ꓠ ꓔ ꓟ ꓦꓬꓼ ꓠꓬꓲ ꓥ ꓐꓷ꓿ ꓳ ꓡꓱ ꓫꓵꓽ ꓐꓲ ꓫꓬꓹ ꓓꓳ ꓬꓲ ꓠꓽ ꓓꓵꓽ ꓙ ꓟꓶ ꓓꓴ ꓥꓳ꓿ ꓮꓽ ꓟ ꓡꓰ ꓕꓱ ꓡꓰ ꓟꓽ ꓐꓲ ꓫꓬꓹ ꓠꓬꓲ ꓡꓯꓼ ꓒꓯꓹ ꓝꓸ ꓔ ꓤ ꓢꓲ ꓕꓲ ꓙꓵꓹ ꓠꓬꓲꓽ ꓙꓵꓹ ꓐꓲ ꓫꓬꓹ ꓟꓽ ꓥ ꓠꓬ ꓕꓲ ꓠꓬꓲ ꓕꓲ ꓒꓵꓹ ꓐꓰ ꓫꓬꓼ ꓓꓳ ꓬꓲ ꓠꓽ ꓮꓸ ꓫꓵ ꓖꓶ ꓙ ꓜꓲꓼ ꓟꓽ ꓠ ꓟꓽ ꓮ ꓟꓶ ꓠꓽ ꓣꓳ ꓠꓽ꓿ ꓖꓳ ꓡꓱ ꓠꓬꓲ ꓦ ꓐ ꓛꓳꓼ ꓟ ꓐꓰ ꓫꓬꓼ ꓔ꓿ ꓖꓳ ꓕꓽ ꓢꓲ ꓠꓲ ꓕꓲ ꓣꓳ ꓗꓸ ꓠꓯꓸ ꓕꓲ ꓣꓳ ꓪ ꓔꓲ ꓟꓲꓽ ꓙꓬ ꓗꓪ ꓓꓵꓽ ꓙꓰ ꓓ꓿ ꓮ ꓡꓲ ꓪꓽ ꓤ ꓟꓶ ꓤ ꓐꓴ ꓮꓽ ꓟ ꓐꓲ ꓟꓽ ꓐꓲ ꓔꓯ ꓡꓯꓽ ꓧꓪ ꓟ ꓡꓰ ꓐꓰ ꓮ ꓡꓲ ꓕꓯ ꓗꓪ ꓚꓳꓸ ꓔꓳ ꓡ꓿ ꓖꓳ ꓡꓱ ꓖꓳ ꓡꓱ ꓕꓲ ꓠꓬꓲꓽ ꓖꓳ ꓚꓳ ꓫꓸ ꓪ ꓕꓲ ꓠꓬꓲꓽ ꓘꓶꓽ ꓕꓱ ꓖꓳ ꓡꓱ ꓡꓳꓹ ꓬꓰ ꓖꓳ ꓡꓱ ꓡꓳꓹ ꓬꓰ ꓖꓳ ꓡꓱ ꓡꓳꓹ ꓬꓰ꓿ ꓮ ꓡꓲ ꓔ ꓢꓲ ꓠꓲ ꓪꓴꓸ ꓗꓪ ꓚꓳꓸ ꓠꓲ ꓦꓬꓼ ꓑꓮꓲ ꓟꓶ ꓐꓯ ꓠꓬ ꓢ ꓞꓲ ꓣꓳ ꓗꓪ ꓚꓳꓸ ꓕꓲ ꓧꓳ ꓞꓲ ꓣꓳ ꓕꓲ ꓧꓪꓸ ꓜꓰꓻ ꓡ꓾ ꓞꓲ ꓣꓳ ꓗꓪ ꓚꓳꓸ ꓥꓪꓽ ꓣꓳ ꓜꓰꓻ ꓡ꓿ ꓕꓲ ꓡꓰ ꓕꓲ ꓡꓰ ꓕꓲ ꓡꓰ ꓐꓬꓹ ꓐꓬꓹ ꓢꓴ ꓜꓴ ꓟ ꓔꓯ ꓮ ꓡꓲ ꓢꓲ ꓓꓳ ꓡ ꓟ ꓡꓰ ꓐꓰ ꓮ ꓧꓹ ꓫꓴ ꓪ ꓔꓲ ꓟ ꓬꓰ ꓟ ꓥ ꓟꓲ ꓕꓲ ꓘꓳꓼ ꓐꓲ ꓡꓰ ꓗꓸ ꓠꓯꓸ ꓠꓬ ꓕꓲ ꓣꓳ ꓗꓸ ꓠꓯꓸ ꓕꓲ ꓣꓳ ꓪ ꓔꓲ ꓟꓲꓽ ꓙꓬ ꓗꓪ ꓙꓰ꓿ ꓮ ꓡꓲ ꓡꓵ ꓢꓲ ꓙꓰ ꓠ ꓔ ꓟ ꓐꓰ ꓮ ꓡꓲ ꓟꓬ ꓢꓶꓽ ꓠꓬꓲ ꓠꓽ ꓠ ꓔ ꓟ ꓮꓽ ꓙꓵ ꓟꓽ ꓠ ꓠꓲ ꓞꓳ ꓠꓸ ꓐꓴ ꓠꓲ ꓟꓸ ꓦ ꓥꓳ ꓢꓯꓸ ꓥ꓿ ꓪꓴꓸ ꓡꓰ ꓟꓸ ꓦ ꓟꓽ ꓑꓶꓸ ꓓꓴ ꓪꓴꓸ ꓗꓪ ꓙꓰ ꓕꓽ ꓪ ꓔꓲ ꓠꓲ ꓕꓱ ꓟ ꓠꓲ ꓥꓳ ꓐꓯ ꓢꓲ ꓠꓲ ꓬꓲ ꓙꓵꓽ ꓓꓻ ꓟ ꓬꓲ ꓙꓽ ꓥꓳꓽ ꓟ ꓫꓵꓻ ꓙꓵꓽ ꓓꓻ ꓟ ꓟꓳꓸ ꓡ ꓕꓽ ꓠꓲ ꓪꓴꓸ ꓟ ꓠꓲ ꓪ ꓔꓲ ꓟ ꓒꓬꓱꓼ ꓡ ꓠꓲꓹ ꓐꓯꓼ ꓢꓴ ꓠꓲ ꓪꓴꓸ ꓡꓰ ꓟꓽ ꓟꓳꓸ ꓡ ꓢꓴ ꓥ ꓕ ꓑꓳꓸ ꓠꓬꓲ ꓪꓴꓸ ꓗꓪ ꓒꓬꓱꓼ ꓡ ꓟꓽ ꓓ꓿ ꓪꓴꓸ ꓡꓰ ꓗ ꓡꓳ ꓫꓵꓽ ꓦꓬꓼ ꓠꓬꓲ ꓥ ꓐꓷ ꓐꓰ ꓢꓷ ꓪ ꓓ꓿ ꓠꓬꓲ ꓟꓲ ꓣꓳ ꓔꓯ ꓥ ꓟꓲ ꓙꓲ-ꓢꓴ ꓬꓲ ꓟꓯꓸ ꓡꓰ ꓟ ꓚꓵ ꓒꓬꓱꓼ ꓡ ꓠꓹ ꓟ ꓐꓱ ꓶ ꓠꓬ ꓬꓲ ꓪꓽ ꓕꓲ ꓘꓳꓼ ꓐꓲ ꓫꓬꓹ ꓔ ꓟ ꓡꓰ ꓐꓰ ꓠꓬꓲꓸ ꓟꓲ ꓣꓳ ꓥ ꓟꓲ ꓕꓲ ꓜꓶ ꓪꓴ-ꓢ ꓦ ꓡꓱ ꓪꓴꓸ ꓔꓴ ꓡ ꓗꓸ ꓠꓯꓸ 89 ꓘꓳꓼ ꓕꓱ ꓟ ꓠꓬ ꓐꓲ ꓫꓬꓹ ꓦꓬꓼ ꓠꓬꓲ ꓥ ꓡꓳ꓿ ꓬꓰ-ꓢꓴ ꓠꓲꓹ ꓒꓴ ꓡ ꓠꓹ ꓟ꓾ ꓬꓰ-ꓢꓴ ꓠꓲꓹ ꓠꓵ ꓡ ꓠꓹ ꓟ꓾ ꓠꓴ ꓫꓱꓹ ꓥ ꓫꓱꓹ ꓡꓶꓸ ꓠꓹ ꓟ ꓬꓲ ꓙꓵꓹ ꓪꓴ-ꓢ ꓡꓰ ꓣꓳ ꓔꓯ ꓢꓯꓸ ꓔꓬ ꓝ꓿ ꓟꓽ ꓥ ꓐꓯ ꓞꓳ ꓤ ꓕꓲ ꓣꓳ ꓮ ꓡꓲ ꓥ ꓟꓲ ꓕꓲ ꓟꓳꓽ ꓟꓳꓽ ꓡ ꓖꓶ ꓫꓱꓹ ꓟ ꓡꓶꓸ ꓟꓽ ꓓ ꓟ꓾ ꓠꓬꓲꓽ ꓟꓳꓽ ꓬꓲ ꓫꓱꓹ ꓡꓶꓸ ꓟꓽ ꓓ꓿ ꓠꓲꓹ ꓟ ꓩꓴ ꓢꓴ ꓠꓬ ꓠꓲꓹ ꓟ ꓩꓴ ꓟ ꓠꓽ ꓟꓽ ꓗꓴꓸ꓾ ꓠꓲꓹ ꓢꓲꓽ ꓢꓴ ꓠꓬ ꓠꓲꓹ ꓢꓲꓽ ꓟ ꓠꓽ ꓟꓽ ꓠ꓿ ꓪꓴꓸ ꓡꓰ ꓬꓲ ꓫꓱꓹ ꓕꓲ ꓟ ꓟ ꓡꓶꓸ ꓟꓽ ꓠꓸ ꓪ ꓫꓵꓽ ꓮꓽ ꓘꓶꓸ ꓙꓳ ꓥ ꓞꓳ ꓤ ꓔꓯ ꓠꓽ ꓠꓲ꓿ ꓖꓳ ꓡꓱ ꓠꓬꓲ ꓖꓳ ꓟ ꓡꓶꓸ ꓓꓻ ꓡ ꓟ ꓠꓻ ꓟ ꓐꓱ ꓶ ꓟ ꓠꓽ ꓠꓲ ꓬꓲ ꓙꓵꓽ ꓟ ꓟꓶ ꓫꓵꓽ ꓫꓵꓽ ꓣꓳ ꓢꓲ ꓠꓲ ꓠꓴ ꓕꓲ ꓜꓶꓻ ꓡꓱꓸꓼ ꓗꓪ ꓢꓲ ꓒꓽ ꓬꓰ-ꓢꓴ ꓠꓴ ꓔꓯ ꓠꓲꓹ ꓒꓴ ꓡ ꓠꓹ ꓟ꓾ ꓠꓴ ꓐꓰ ꓬꓲ ꓡꓯꓼ ꓒꓯꓹ ꓝꓸ ꓝꓴꓲ ꓪ ꓡꓰ ꓠꓹ ꓟ ꓐꓱ ꓶ ꓠꓬ ꓠꓲꓹ ꓡꓶꓸ ꓢꓲꓽ ꓡꓶꓸ ꓠꓹ ꓟ ꓣꓳꓽ ꓔꓯ ꓬꓲ ꓙꓵꓹ ꓖꓶ ꓔ ꓓꓴ ꓟ ꓥ ꓪ꓿ ꓮꓽ ꓠꓱ ꓪ ꓔꓲ ꓱ ꓧꓹ ꓫꓴ ꓦꓲ ꓢꓲ ꓟ ꓥ ꓟꓲ ꓖꓳ ꓡꓱ ꓥꓳ꓿ ꓖꓳ ꓠꓬꓲ ꓓꓰ ꓗꓪ ꓟ-ꓕꓲ 12 ꓕꓱ 36 ꓝꓲ ꓗꓪ ꓡꓳꓸ ꓠꓬ ꓕꓯ ꓞꓳ ꓤ ꓡꓰ ꓫꓸ ꓕꓱˍ ꓟ ꓕꓱ ꓥꓳꓽ ꓕꓲ ꓘꓶꓽ ꓡꓰ ꓕꓲ ꓘꓶꓽ ꓢꓪꓸ ꓠ ꓗꓹ ꓡꓰ ꓥ꓿ ꓐꓯ ꓟꓴ ꓘꓶꓽˍ ꓟ ꓦꓬꓼ ꓠꓬꓲ ꓗꓪ ꓢꓪꓸ ꓠ ꓗꓷ ꓡꓰ꓿ ꓠꓬꓲꓸ ꓟꓲ ꓣꓳ ꓦꓵꓻ ꓡ ꓗꓪ ꓐꓰ ꓪꓴ-ꓢ ꓤ ꓠꓱ ꓒꓬꓱꓼ ꓡ ꓗꓪ ꓚꓳꓸ ꓠꓴ ꓫꓱꓹ ꯉ ꓫꓱꓹ ꓟ ꓫꓸ ꓕꓱ ꓘꓶꓽ ꓮꓽ ꓙꓵ ꓗꓪ ꓐꓰ ꓐꓲ ꓫꓬꓼ ꓔ ꓟ ꓡꓰ ꓐꓰ ꓕꓱ ꓗꓪ ꓕꓱ ꓡꓱ ꓬꓰ ꓠꓬ ꓟꓽ ꓫꓬꓹ꓾ ꓕꓱ ꓗꓪ ꓕꓱ ꓡꓱ ꓬꓰ ꓠꓬ ꓮ ꓔꓯ ꓡꓳꓸ ꓐꓬ ꓥ ꓐꓯˍ ꓟ ꓪꓴꓸ ꓕꓲ ꓦꓬꓼ ꓠꓬꓲ ꓗꓪ ꓠꓽ ꓠꓬꓲ ꓐ ꓖꓶ ꓟꓽ ꓙꓳ꓿ ꓠꓬꓲ ꓐ ꓟꓽ ꓙꓳ ꓟ ꓑꓶꓸ ꓓꓴ ꓐꓲ ꓫꓬꓹ ꓖꓶ ꓢꓴ ꓱ-ꓢꓲ-ꓕꓱ ꓔꓯ ꓐꓲ ꓫꓬꓹ ꓢꓴ ꓞꓳ ꓠꓸ ꓫꓵꓽ ꓣꓳ ꓥ ꓙꓳ꓿ ꓪꓴꓸ ꓡꓰ ꓫꓵꓽ ꓣꓳ ꓕꓱ ꓗꓪ ꓕꓱ ꓬꓰ ꓐꓯ ꓕꓯ ꓪꓴꓸ ꓡꓰ ꓮ ꓡꓲ ꓗꓪ ꓗꓸ ꓠꓯꓸ ꓢꓲ ꓗꓪ ꓮ ꓡꓲ ꓮ ꓡꓲ ꓬꓰ ꓠ ꓔ ꓟ ꓣꓳ ꓖꓶ ꓐꓯ ꓖꓴ ꓐꓯ ꓟꓽ ꓘꓴ꓿ ꓪꓴꓸ ꓠꓬ ꓛꓲ ꓐꓲ ꓫꓬꓹ ꓖꓶˍ ꓟ ꓡꓰ ꓐꓰ ꓠꓬꓲꓸ ꓟꓲ ꓠꓴˍ ꓐꓰ ꓥꓪ ꓔꓯ ꓐꓲ ꓫꓬꓹ ꓖꓶ ꓢꓴ ꓠꓬ ꓪꓴ-ꓢ ꓬꓲ ꓢꓲꓽ ꓫꓬ ꓟ ꓦ ꓥꓳ ꓡꓳ꓿ ꓪꓴ-ꓢ ꓢꓲꓽ ꓫꓬ ꓟ ꓠꓬ ꓪꓴ-ꓢ ꓐꓯ ꓘꓶꓽ ꓗꓪ ꓕꓱ ꓡꓱ ꓐꓯˍ ꓡꓯ꓾ ꓪꓴ-ꓢ ꓐꓯ ꓘꓶꓽ ꓗꓪ ꓕꓱ ꓡꓱ ꓙꓳˍ ꓟ꓾ ꓕꓱ ꓡꓱ ꓙꓳˍ ꓟ ꓐꓰ ꓣꓳ ꓔꓯ ꓡꓱꓼ ꓖꓶ ꓢꓴ ꓓꓵꓽ ꓙ ꓛꓲ ꓡ ꓝꓲ ꓢꓴ ꓢꓲꓽ ꓫꓬ ꓟ ꓦ ꓖꓳ ꓟ ꓠꓬ ꓬꓰ-ꓢꓴ ꓠꓲꓹ ꓒꓴ ꓡꓰ ꓠꓹ ꓟ꓾ ꓬꓰ-ꓢꓴ ꓠꓴ ꓔꓯ ꓠꓲꓹ ꓠꓵ ꓡ ꓠꓹ ꓟ ꓐꓯ ꓘꓶꓽ ꓟꓸ ꓖꓶ ꓢꓴ ꓓꓵꓽ ꓙ ꓛꓲ ꓡ ꓝꓲ ꓢꓴ ꓠꓬ ꓮ ꓟꓶ ꓣꓳ ꓐꓱ ꓶ ꓐꓲ ꓫꓬꓹ ꓢꓴ ꓞꓳ ꓠꓸ ꓠꓬ ꓢꓲꓽ ꓫꓬ ꓟ ꓦ ꓥ ꓪ ꓐꓰ ꓕꓲ ꓢꓷ ꓪ ꓓꓻ ꓡꓳ꓿ ꓝꓮꓲ ꓕꓲ ꓘꓶꓽ ꓪꓴꓸ ꓗꓪ ꓙꓳˍ ꓓꓴ ꓟ ꓠꓬ 2 ꓕꓱ 13 ꓝꓲꓸ ꓗꓪ ꓕꓱ ꓡꓱ ꓐꓳ ꓔ ꓡꓳ꓿ ꓤ ꓟꓶ ꓡꓯꓸ ꓕꓲ ꓣꓳ ꓠꓬ ꓪ ꓔꓲ ꓔꓬ ꓗꓪ ꓓꓵꓽ ꓙꓰˍ ꓕꓯ ꓤ ꓟꓶ ꓤ ꓔꓬ ꓟ ꓦꓲ ꓗꓪ ꓐꓰ ꓪ ꓔꓲ ꓦꓲ ꓗꓪ ꓔꓯꓹ ꓙꓰ ꓠꓹ ꓟ ꓮꓸ ꓫꓵ ꓓꓰꓽˍ ꓟꓲ ꓖꓶˍ ꓡꓳ꓿ ꓐꓯ ꓠꓲꓹ ꓫꓵˍ ꓟ ꓠꓬ ꓐꓲ ꓫꓬꓹ ꓦꓬꓼ ꓠꓬꓲ ꓗꓪ ꓕꓲ ꓘꓳꓼ ꓐꓲ ꓫꓬꓹ ꓔ ꓟ ꓗꓪ ꓠꓬ ꓪ ꓔꓲ ꓒꓴ ꓛꓳꓽ ꓦꓲ ꓗꓪ ꓮ ꓟꓬ ꓓꓰꓽ ꓡꓰ ꓓꓰꓽ ꓡꓯꓼ ꓙꓴˍ ꓡꓰ ꓫꓵꓽ ꓓꓱꓼ ꓠ ꓔ ꓪ ꓔꓲ ꓮ ꓡꓲ ꓫꓵꓽ ꓠꓱ ꓠ ꓔ ꓡꓰ ꓠꓲ ꓐꓲ ꓫꓬꓹ ꓦꓬꓼ ꓠꓬꓲ ꓟ ꓗꓪ ꓠꓽ ꓠꓲ ꓓꓰꓽ ꓤ ꓓꓻ ꓙꓳ꓿ ꓮ ꓡꓲ ꓠꓴ ꓠꓵꓽˍ ꓟ ꓡꓰ ꓐꓰ ꓮ ꓡꓲ ꓓꓰꓽ ꓡꓰ ꓖꓳ ꓡꓱ ꓖꓶ ꓐꓯ ꓓꓴ ꓟ ꓪ ꓔꓲ ꓒꓴ ꓛꓳꓽ ꓦꓲ ꓗꓪ ꓙꓳ ꓖꓶ ꓐꓯ ꓓꓴ ꓟ ꓙꓵꓽ ꓪ ꓖꓶ ꓔ ꓥ ꓙꓳ꓿ ꓕꓳ ꓟ ꓠꓬ ꓠꓵꓽˍ ꓟ ꓡꓰ ꓐꓰ ꓠꓴ ꓠꓲꓹ ꓫꓵ ꓠꓴ ꓠꓲꓹ ꓡꓶꓽ ꓗꓪ ꓐꓰ ꓠꓴ ꓮ ꓡꓲ ꓠꓲꓹ ꓫꓵˍ ꓠꓬ ꓖꓳ ꓡꓱ ꓪ ꓔꓲ ꓒꓴ ꓜꓱꓽ ꓪ ꓓꓻ ꓥ ꓐꓯˍ ꓟ ꓬꓲ ꓟꓸ ꓟꓲ ꓥ ꓪ ꓥ꓿ ꓖꓳ ꓡꓱ ꓜꓱꓽ ꓪ ꓓꓻ ꓥ ꓟꓲ ꓮꓽ ꓞꓳ ꓒ ꓪ ꓔꓲ ꓟ ꓱ-ꓢꓲ-ꓕꓱ ꓐꓯ ꓢꓴ ꓕꓱ ꓕꓲ ꓣꓳ ꓟ ꓠꓽ ꓠꓲ ꓬꓲ ꓫꓵꓹ ꓟꓽ ꓓꓰꓽˍ ꓙꓳ꓿ ꓬꓲ ꓔꓯ ꓙꓵꓽ ꓢꓴ ꓧꓶ ꓗꓷ ꓖꓶ ꓖꓪ ꓟ ꓓꓰꓽ ꓟꓽ ꓥ ꓠꓬ ꓪ ꓔꓲ ꓒꓴ ꓗꓽ ꓗꓪ ꓚꓳ ꓮꓸ ꓫꓵ ꓟꓽ ꓠꓵ꓿ ꓬꓲ ꓔꓯ ꓐꓲ ꓫꓬꓹ ꓖꓶ ꓢꓴ ꓠꓲ ꓕꓲ ꓟ ꓜꓱꓼ ꓛꓲ ꓠꓲ ꓕꓲ ꓟ ꓜꓱꓼ ꓖꓳ ꓟ ꓜꓱꓼ ꓐꓯ ꓓꓴ ꓟ ꓔꓯꓼ ꓓꓰꓽ ꓠ ꓠꓹ ꓠꓬ ꓢꓲ ꓠꓲ ꓖꓪ ꓪ ꓔꓲ ꓒꓴ ꓛꓳꓽ ꓦꓲ ꓗꓪ ꓚꓳ ꓠꓲ ꓒꓴ ꓟꓽ ꓣꓴ ꓪ ꓙꓳ꓿ ꓐꓯ ꓠꓲꓹ ꓫꓵˍ ꓟ ꓣꓳ ꓐꓱ ꓶ ꓠꓬ ꓮꓸ ꓫꓵ ꓥ ꓡ꓿ ꓚꓲ ꓛꓬ ꓠꓲꓹ ꓡꓶꓽ ꓟ ꓫꓵꓻ ꓝꓲ ꓐꓯˍ ꓟ ꓬꓲ ꓟꓸ ꓟꓲꓽ ꓥꓳ꓿ ꓖ-ꓡ-ꓕꓲ-ꓬ ꯊꓳ ꓶ 2 ꓕꓱ 20 ꓝꓲꓸ ꓗꓪ ꓥꓪ ꓠꓲꓹ ꓡꓶꓽ ꓟ ꓫꓵꓻ ꓝꓲ ꓥꓪ ꓔꓯ ꓐꓲ ꓫꓬꓹ ꓖꓶ ꓢꓴ ꓟ ꓠꓲ ꓮ ꓡꓲ ꓫꓬꓹ ꓖꓶ ꓡ ꓠꓬ ꓥꓪ ꓖꓴ ꓡꓬꓸ ꓘꓳ ꓣꓴˍ ꓥꓳ ꓐꓯ ꓢꓲ ꓠꓲ ꓪ ꓔꓲ ꓟ ꓱ ꓢꓲ ꓕꓱ ꓠꓬ ꓖꓳ ꓕꓯ ꓪ ꓔꓲ ꓟ ꓟꓽ ꓒꓬꓱꓼ ꓡ ꓢꓲ ꓐꓲ ꓫꓬꓹ ꓦꓬꓼ ꓠꓬꓲ ꓗꓪ ꓥ ꓟꓲ ꓬꓲ ꓔꓯ ꓣꓱꓽ ꓙ ꓢꓴ ꓞꓳ ꓠꓸ ꓐꓴ ꓡꓰ ꓕꓱ ꓟ ꓖꓪꓽ ꓖꓳ ꓟ ꓖꓪꓽ ꓐꓯ ꓔꓬ ꓕꓯ ꓳ' ꓟ ꓓꓰꓽ ꓖꓪꓽ ꓢꓲ ꓠꓲ ꓳ' ꓡꓲ ꓗꓳꓸ ꓡꓳ ꓫꓵꓽ ꓕꓲ ꓣꓳ ꓥ ꓪ ꓐꓰ ꓕꓱ ꓗꓪ ꓱ ꓢꓲ ꓕꓱ ꓟꓸ ꓟꓲ ꓚ ꓟꓲ ꓠꓯꓸꓼ ꓗꓪ ꓕꓱ ꓡꓱ ꓢꓷꓸ ꓪ ꓓ꓿ ꓠꓬꓲꓸ ꓟꓲ ꓣꓳ ꓘꓴ ꓜꓲ ꓞꓳ ꓥ ꓟꓲ ꓖꓳ ꓡꓱ ꓥꓳ꓿ ꓐꓯ ꓠꓲꓹ ꓫꓸ ꓟ ꓢꓲꓽ ꓫꓬ ꓟ ꓦ ꓡꓰ ꓣꓳ ꓔꓯ ꓬꓲꓼ ꓠꓬꓲꓸ ꓖꓶˍ ꓟ ꓪꓴ-ꓢ ꓐꓯ ꓘꓶꓽ ꓗꓪ ꓐꓰ ꓙꓳˍ ꓟ ꓡꓰ ꓐꓰ ꓣꓳ ꓥ ꓟꓲ ꓞꓳ ꓙꓳ ꓠꓹ ꓟ ꓣꓳ ꓐꓱ ꓶ ꓔꓯ ꓢꓳ ꓓꓴ ꓕꓱ ꓡꓱ ꓙꓳˍ ꓐꓷ ꓐꓰ ꓢꓷ ꓪ ꓓꓻ ꓡꓳ꓿ ꓝꓮꓲ ꓕꓲ ꓘꓶꓽ ꓝꓮꓲ ꓕꓲ ꓘꓶꓽ ꓠꓬ ꓱ ꓢꓲ ꓕꓱ 2 ꓕꓱ 10 ꓝꓲꓸ ꓗꓪ 2 ꓕꓱ 10 ꓝꓲꓸ ꓗꓪ ꓕꓱ ꓡꓱ ꓐꓳ ꓔ ꓡꓳ꓿ ꓱ ꓢꓲ ꓕꓱ ꓠꓬ ꓬꓲ ꓞꓳ ꓫꓵꓽˍ ꓐꓰ ꓬꓲ ꓫꓵꓽ ꓬꓲ ꓧꓪ ꓔꓯ ꓟꓳꓸ ꓟꓽ ꓢꓷꓸ ꓡꓰ ꓝꓲ꓿ ꓮ ꓡꓲꓳ ꓐꓯ ꓠꓬ ꓟ-ꓓꓱ-ꓘꓷ ꓡꓰ ꓕꓽ ꓢꓷꓸ ꓡꓰ ꓝꓲ ꓐꓯ ꓔ ꓖꓶˍ ꓡꓳ꓿ ꓠꓴ ꓠꓬ ꓦꓲ-ꓐꓬꓱ ꓟ ꓥꓳ ꓬꓲ-ꓢꓷ-ꓡꓰ ꓟ ꓥꓳ ꓐꓰ ꓕꓽ ꓢꓷꓸ ꓡꓰ ꓝꓲ ꓥ ꓐꓯ ꓓꓴ ꓟ ꓟ-ꓓꓱ-ꓘꓷ ꓠꓬ ꓬꓲ ꓬꓲꓼ ꓥ ꓡꓳ꓿ ꓬꓲ ꓬꓲꓼ ꓠꓲ ꓟꓸ ꓔ ꓟ ꓐꓯ ꓘꓶ ꓱ ꓢꓲ ꓕꓱ ꓠꓽ ꓠꓲ ꓮꓽ ꓡ ꓜꓽ ꓛꓲ ꓡꓳ ꓛꓲ ꓥ ꓬꓲ ꓟꓽ ꓢꓷ꓿ ꓬꓲ ꓬꓲꓼ ꓠꓲ ꓦꓵꓻ ꓪꓴꓽ ꓡꓳ ꓫꓬꓼ ꓠꓯ ꓕꓲ ꓠꓶꓸ ꓔ ꓕꓽ ꓡꓰ ꓮ ꓬꓲꓼ ꓠꓲ ꓦꓵꓻ ꓪꓴꓽ ꓡ꓿ ꓮ ꓪꓴꓽ ꓜꓽ ꓠꓱ ꓥ ꓟ ꓑꓶꓸ ꓓꓴ ꓪꓴꓸ ꓡꓰ ꓦꓵꓻ ꓪꓴꓽ ꓡ ꓕꓽ ꓬꓲ ꓠꓲ ꓟꓸ ꓔ ꓥ꓿ ꓬꓲ ꓟꓸ ꓘꓶꓽ ꓟ ꓔꓯ ꓞꓲ ꓪꓴꓽ ꓢꓴ ꓐꓯ ꓘꓶꓽ ꓔꓯ ꓮꓽ ꓘꓶꓸ ꓠ ꓠꓹ ꓪꓳ ꓫꓵꓽ ꓕꓲ ꓣꓳ ꓥ ꓐꓷ ꓐꓰ ꓢꓷ ꓪ ꓓꓻ ꓡꓳ꓿ ꓕꓱ ꓡꓱ ꓞꓲ ꓪꓴꓽ ꓢꓴ ꓐꓯ ꓘꓶꓽ ꓔꓯ ꓠ ꓠꓹ ꓟ ꓑꓶꓸ ꓓꓴ ꓬꓲ-ꓢꓷ-ꓡꓰ ꓟ ꓥꓳ ꓐꓰ ꓟꓽ ꓐꓯ ꓚꓪ ꓙꓳ ꓟꓽ ꓪꓳꓹ ꓔꓬ ꓥ ꓙꓳ꓿ ꓐꓯ ꓠꓲꓹ ꓫꓸ ꓟ ꓠꓬꓲꓸ ꓟꓲ ꓣꓳ ꓐꓱ ꓶ ꓥ ꓟꓲ ꓕꓱ ꓡꓱ ꓥꓳ꓿ ꓞꓲ ꓪꓴꓽ ꓢꓴ ꓔꓯ ꓠꓽ ꓒꓵꓽ ꓠꓽ ꓔ ꓥꓳꓽ ꓙꓱ 30 ꓕꓱ 17 ꓝꓲꓸ ꓗꓪ ꓡꓳꓸ ꓠꓬ ꓕꓯ ꓬꓲ ꓐꓹ ꓐ ꓬꓲ ꓟꓹ ꓟ ꓔꓯ ꓟꓽ ꓒꓵꓽ ꓢꓴ ꓟꓬ ꓢꓶꓽ ꓔꓯ ꓠꓬ ꓡꓳ ꓘꓴꓽ ꓗꓪ ꓟ ꓮꓸ ꓠꓯ ꓓꓽ ꓟ ꓡꓰ ꓗꓴꓷꓼ ꓓꓳ ꓡ ꓢꓲ ꓠꓸ ꓙꓱ ꓡꓰ ꓜꓽ ꓗꓷ ꓝꓲ ꓐꓰ ꓕꓱ ꓡꓱ ꓐꓯ ꓔꓳ꓿ ꓬꓲ-ꓩꓴ-ꓢꓳ 6 ꓕꓱ 1 ꓝꓲꓸ 3 ꓝꓲꓸ ꓗꓪ ꓥ ꓟꓲ ꓣꓳ ꓞꓲꓼ ꓣꓳ ꓕꓯ ꓡꓰ ꓢꓷꓸ ꓔ ꓟ ꓮꓽ ꓐꓽ ꓮ ꓟ ꓔꓯ ꓒꓵꓽ ꓕꓽ ꓫꓵꓽ ꓙꓲ ꓖꓴ ꓙꓳˍ ꓟ ꓮꓽ ꓙꓵ ꓐꓳ ꓔ ꓪ꓿ ꓱꓸ ꓢꓲ ꓕꓱ ꓠꓬ ꓕꓱ ꓡꓱ ꓒꓵꓽˍ ꓟ ꓑꓶꓸ ꓓꓴ ꓬꓲ ꓜꓶꓻ ꓠꓯꓸꓼ ꓗꓪ ꓮꓸ ꓓꓲꓽ ꓗꓹ ꓛꓲˍ ꓟ ꓦꓬꓼ ꓠꓬꓲ ꓗꓳꓸ ꓪ ꓡꓰ ꓪ ꓐꓰ ꓢꓷ ꓪ ꓓꓻ ꓡꓳ꓿ ꓬꓲ ꓠꓲꓹ ꓡꓶꓽ ꓮꓸ ꓫꓵˍ ꓟꓲ ꓟꓽ ꓬꓲ ꓞꓲꓼ ꓣꓳ ꓕꓯˍ ꓟꓲ ꓬꓲ ꓔꓯ ꓦꓵꓻ ꓢꓴ ꓐꓯ ꓘꓶ ꓠ ꓠꓹ 2 ཐོས 15 ཙི་ཀོ་ཐོས་ལེ་བོ་ཏ། 2 ཐོས 15 ཙི་ཀོ། མ་དུ་ཁུ་ལེ་ཡི་ཨ་བོ་ཨུ་བི་ལ་ཨ་མི་ཏེ་ཡི་ཨ་མི་ཡ་ལེ་བི་ཧོ་ཏེ་ལ་མ་ཨུན་སི་ཐུ་ཉེ་ཝ་ཏི་ཏི་ཡ་ཀོ་ཇི་ན་མ་ཇི་ཆི་ལ་ཐེ་ཛ་མུ་ཛ་བུ་ཏེ་ཇི་སུ་ཝ་ཏི་ཡི་ཚོ་ན་ཧུ་ཀུ་ལེ་བེ་ག་མ་ལི་མ་ང་ཉེ་ཡི་ན་ཨ་ཤ་མི་མ་དི། གོ་ལུ་སི་ཨུན་སི་ཐུ་ཉེ་ཡི་ཏེ་ལོ་མུ་སོ་བུ་ཨ་ཇི་ཡི་ཝ་མྱ་སི་ཀོ་རིན་ཆི་མ་ལོ། ཏེ་ཡི་ཏེ་ཇི་སུ་ཀོ་སུ་ལི་མ་གི་གོ་ལ་མ་མ་གོ། ཉི་མི་ཡོ་ཏེ་ཇི་སུ་ཀོ་སུ་ཇི་སུ་ཡི་མེ་ལེ་མ་ཅི་ཕྱོ་ལ་ན་མ་ཀོ་སུ་ཇི་སུ་ཉེ་ཡི་ཧྥུ་སོ་ལི་ཐུ་ས་ཙི་ཙི་ཀོ་ཤོ་རུ་མ་ཧེ་ཉི་ཀོ་ཆི་ཏོ་ནི་ཏ་སོ་ཝུ་ས་ཡི་སི་ཤ་མ་ཧ་ང་ཝ་ཇོ། གོ་ཉི་སི་ཤ་མ་ལི་ནོ་ཏེ་ཡི་ཉི་གི་ལ་མ་བེ་ཁུ་ཏེ་ན་ལོ་སི་ཐུ་ཁྱོ་ཏེ་ཡོ་སི་ཕ་ཡེ་སུ་ལི་ཡོ་ཏེ་མོ་ལ་ཏེ་ཨ་དི་ལོ་བྱ་མ་ཇི་སུ་ཡི་མེ་ལེ་མ་ཅི་ཕྱོ་ལོ་བི་སི་ཝ་ད་ང། ཨ་མུ་ཐི་ཁུ 2 ཐོས་ཁུ་ནེ་ཀོ་ཝ་ཏི་མ་ཕྱོ་ལ 2 ཐོས 16 ཙི་ཀོ་ཝ་ཏི་ཨུ་ཤ་ཤུ་ཝ་ཏི་ཡོ་མ་ཤི་ཁུ་ཐི་ཁུ་ཐོས་བུ་མི་ཏ་མ་ཚི་ཧ་ཀོ་ཨུན་སི་ཐུ་ཏེ་ཝ་ཏི་ཧི་ཀོ་ཧུ་དུ་ཇ་ལོ། ཅི་ཅི་ཨུན་སི་ཐི་གོ་ཀོ་ལ་ཐེ་ཨ་ཁུ་ནི་ཕུ་རི་སི་ནི་ཨི་ཇ་གོ་མུ་ཧུ་ལ་ཐེ་ཝ་ཏི་མ་ཕྱོ་ལོ་ཇོ། ཐེ་མ་ཉེ་ཚི་ཧ་མ་ཧ་བ་ཐུ་བི་མི་ཏ་མ 12 ཀོ་ཝ་ཏི་མ་ཕྱོ་ལ་ཀོ་བི་སི་ཝ་ད། ཉི་མི་ཡོ་ཏེ་ང་མི་ཨི་ཧེ་ཉི་ཨུ་མི་བི་ལ་ཐེ་ཐི་ཁུ་བི་ཤེ་ཀི་ཀ་ནེ་ཨུན་སི་ཐུ་ཉེ་ཝ་ཏི་མ་ཧི་ཀོ་ཏེ་དུ་ལེ་མ་ལི་བི། ཉི་མི་ཡོ་ང་མི་མ་ཐི 25 ཐོས་ཀོ་བེ་མ་ལི་བི། སི་ཕ་ཡི་ཅི་ཆེ་ཁོ་ཉི་མོ་ཀོ་ཙི་དུ་ད་མ་ཁོ་ཉི་ཝུ་ས་བ་ལ་མུ་ཉི་ཡི་ལ་མ་ཁོ་ལ་མ་མེ་ལེ་མ་དེ་ལ་དའོ་ཐི་ཐོ་ནི་ལ་ད་ཝ་བི་ཁོ་ལ་མ་ཧེ་ཉི་ཏེ་གོ་ཏེ་མ་ང་ལོ། ཡོ་བུ་ཉ་གོ་ལེ་ངོ། ཨོ་མ་ན་ནི་ཨུན་སི་ཐུ་ཝ་ཏི་མ་ཕྱོ་ལ་ཀོ་བེ་དུ་མ་ཨོ་ཁོ་ཨ་ཀོ་ཆ་སི། ཨ་ཏེ་ཨ་མུ་མ་དུ་ཁུ་ཏེ་མོ་ཐི་ཁུ་ཇོ་དུ་མ་ན་ནི 2 ཐོས 28 ཙི་ཀོ་ཐོས་ལེ་བོ་ཏ་ལོ། 2 ཐོས 28 ཙི། ཧེ་ཉི་གོ་མ་ཀོ་མ་དུ་ཁུ་ཉེ ꓪ ꓔꓲ ꓗꓹ ꓘꓶꓽ ꓓꓴꓽ ꓗꓪ ꓠꓬꓲꓸ ꓠꓸ ꓔꓬ ꓕꓯ ꓗꓹ ꓘꓶꓽ ꓡꓳꓹ ꓢꓴ ꓐꓴ ꓞꓳ ꓠꓸ ꓠꓬꓲꓽ ꓣꓳ ꓐꓲ ꓗꓷ ꓕ ꓠ ꓐꓰ ꓕꓲ ꓡꓰ ꓫꓵ ꓠꓲꓹ ꓟ ꓦꓶꓻ ꓢꓲ ꓪ ꓔꓲ ꓵ ꓧꓹ ꓫꓴ ꓔꓯ ꓢꓰꓼ ꓠꓹ ꓟ ꓖꓪꓽ ꓙꓱˍ ꓡꓳ꓿ ꓕꓲ ꓗꓪ ꓟ-ꓓꓱ-ꓘꓶ ꓔꓯ ꓓꓻ ꓕꓲ ꓚꓱꓹ ꓕꓲ ꓘꓴꓻ ꓓꓳ ꓡ ꓟ ꓠꓽ ꓠꓲ ꓬꓲ ꓠꓬ ꓟ-ꓓꓱ-ꓘꓶ ꓠꓬ ꓪ ꓔꓲ ꓢꓯꓼ ꓟꓬ ꓚꓬꓴ ꓙ ꓢꓴ ꓕꓯ ꓪ ꓔꓲ ꓗꓹ ꓘꓶꓽ ꓓꓴꓽ ꓗꓪ ꓦꓴ ꓠꓬꓹ ꓢꓴ ꓞꓳ ꓟꓳꓽ ꓕꓲ ꓟ ꓥꓳ꓿ ꓮ ꓡꓲ ꓗꓷ ꓡ ꓟ ꓦꓬꓼ ꓠꓬꓲ ꓠꓯꓸꓼ ꓗꓪ ꓮ ꓕꓯ ꓪ ꓔꓲ ꓟ ꓵ ꓢꓲꓽ ꓕꓱ ꓠꓬ ꓢꓴ ꓐ ꓪ ꓔꓲ ꓟ ꓒꓬꓱꓼ ꓣꓳ꓿ ꓮ ꓡꓲ ꓥ ꓟꓲ ꓬꓲ ꓠꓬ ꓗꓹ ꓘꓶꓽ ꓦꓴ ꓠꓬꓹ ꓢꓴ ꓒꓬꓱꓼ ꓡ꓿ ꓬꓲ ꓠꓲ ꓦꓵ ꓪꓴꓽ ꓡ ꓟ ꓠꓬ ꓪ ꓔꓲ ꓟ ꓒꓬꓱꓼ ꓡ ꓕꓱ ꓗꓷ ꓡꓰ ꓓꓴ ꓟ ꓣꓳ ꓢꓷ ꓓꓴ ꓟ ꓥ ꓪ꓿ ꓖꓳ ꓕꓯ ꓪ ꓔꓲ ꓢꓯꓼ ꓟꓬ ꓔꓯ ꓢꓰꓼ ꓠꓹ ꓟ ꓚꓴꓽ ꓬꓲꓹ ꓓꓶꓽ ꓢꓴ ꓔꓯ ꓚꓲꓸ ꓚ ꓠꓬꓲ ꓕꓯ ꓚꓵ ꓚꓵ ꓥ ꓐꓶ ꓢꓲ ꓠꓲ ꓢꓰꓼ ꓗꓷꓳ ꓙꓳ꓿ ꓐꓲ ꓗꓷ ꓕ ꓠ ꓐꓰ ꓕꓱ ꓡꓱ ꓫꓵ ꓔꓯ ꓢꓰꓼ ꓗꓷ ꓪ ꓐꓯ꓿ ꓪꓴꓸ ꓠꓬꓲ ꓪ ꓔꓲ ꓐꓳ ꓚꓲꓸ ꓚ ꓟꓲꓽ ꓕꓳ ꓗꓪ ꓗꓹ ꓐꓳ ꓕꓲ ꓦ ꓥ ꓙꓳ꓿ ꓖꓳ ꓡꓱ ꓥ ꓟꓲ ꓟ-ꓓꓱ-ꓘꓶ ꓞꓳ ꓟꓳ ꓠꓴ ꓠꓲ ꓟꓸ ꓡ ꓢꓲ ꓠꓲ ꓪ ꓔꓲ ꓢꓯꓼ ꓟꓬ ꓡꓲ ꓖꓴ ꓠꓲ ꓠꓴ ꓔꓯ ꓡꓯꓼ ꓫꓴ ꓖꓶ ꓠꓲ ꓮꓸ ꓫꓵ ꓟꓽ ꓐꓯ꓾ ꓫꓸ ꓟꓴ ꓡꓰ ꓟꓽ ꓐꓯ꓾ ꓟꓽ ꓫꓸ ꓟꓴ ꓡꓰ ꓟꓽ ꓐꓯ꓾ ꓪ ꓔꓲ ꓕꓱ ꓟ ꓢꓴ ꓓꓴ ꓢꓴ ꓟꓶ ꓓꓴꓽ ꓤ ꓡꓰ ꓕꓱ ꓡꓱ ꓟꓲꓽ ꓓꓽ ꓟ ꓡ ꓞꓳ ꓠꓬꓲꓽ ꓪꓽ ꓫꓵꓻ ꓠ ꓢꓯꓼ ꓟꓬ ꓚꓬꓴ ꓙ ꓗꓷ ꓥ ꓟꓲ ꓢꓲ ꓡꓲ ꓐꓰ ꓕꓱ ꓡꓱ ꓗꓷ ꓡꓰ ꓪ ꓐꓯ ꓥ꓿ ꓮꓸ ꓫꓵ ꓓꓳꓽ ꓡꓰ ꓟꓽ ꓙꓳ꓿ ꓠꓬꓲꓸ ꓟꓲ ꓣꓳ ꓔꓯ ꓥ ꓟꓲ ꓕꓲ ꓫꓵꓽ ꓫꓵꓽ ꓟꓲꓽ ꓗꓪ ꓥ ꓬꓲ ꓝꓲꓸ ꓟꓽ ꓛꓲ ꓡ ꓕꓯ ꓠꓬ ꓢꓲ ꓡꓲ ꓐꓰ ꓗꓹ ꓟ ꓡꓰ ꓐꓰ ꓟꓬꓱ ꓓꓳꓽ ꓟꓶ ꓒꓵꓹ ꓫꓵꓽ ꓥꓳ꓾ ꓡꓯꓼ ꓫꓴ ꓟꓶ ꓒꓵꓹ ꓫꓵꓽ ꓥꓳ꓿ ꓪꓴꓸ ꓡꓰ ꓡꓯꓼ ꓫꓴ ꓟ ꓟꓽ ꓟꓶ꓿ ꓮ ꓡꓲ ꓔ ꓢꓲ ꓡꓲ ꓟꓽ ꓥ ꓛꓲ ꓶꓻ ꓠꓲ ꓕꓱ ꓡꓱ ꓔ ꓚꓬꓼ ꓐꓷˍ꓿ ꓣꓳ ꓖꓶ ꓕꓲ ꓧꓪꓹ ꓕꓲ ꓧꓪꓹ ꓕꓽ ꓪꓴꓸ ꓡꓰ ꓪꓴ-ꓢ ꓔꓯ ꓪꓽ ꓘꓴ ꓶꓻ ꓓꓰꓽ ꓮꓸ ꓫꓵ ꓬꓰˍ ꓥ ꓟꓲ ꓟꓶ ꓠꓸ ꓠꓸ ꓖꓶ ꓠꓲ ꓟꓽ ꓟꓶ ꓡ꓿ ꓪ ꓠꓸ ꓠꓸ ꓖꓶ ꓟꓽ ꓪ ꓡ꓿ ꓪꓴꓸ ꓡꓰ ꓥ ꓟꓲ ꓟ-ꓓꓱ-ꓘꓶ ꓕꓱ ꓟ ꓠꓽ ꓠꓲ ꓪ ꓔꓲ ꓔꓯ ꓖꓶ ꓟꓽ ꓕꓱˍ꓿ ꓮ ꓐꓶ ꓪ ꓔꓲ ꓮꓽ ꓠꓴ ꓢꓯꓼ ꓟꓬ ꓖꓶ ꓚꓬꓴ ꓙ ꓗꓴ ꓡꓯ ꓠꓴ ꓥ ꓔꓯ ꓮꓸ ꓫꓵ ꓡꓯꓼ ꓫꓴ ꓖꓶ ꓖꓶ ꓟꓽ ꓐꓯˍ꓿ ꓢꓲ ꓡꓲ ꓤ ꓔꓲ ꓔꓬ ꓠꓬꓲꓸ ꓟꓲ ꓣꓳ ꓪꓴ-ꓢ ꓤ ꓠꓱ ꓐꓴ ꓥ ꓟꓲ ꓪꓴꓸ ꓟ ꓔꓯ ꓟꓳꓸ ꓢꓳ ꓣꓳ ꓓꓴ ꓠꓽ ꓠꓲ ꓣꓳ ꓪꓽ ꓘꓴˍ ꓟ ꓗꓪ ꓣꓳ ꓮꓽ ꓘꓶꓹ ꓠꓲꓹ ꓫꓵˍ ꓟꓲ ꓟꓽ ꓪ ꓡꓳ ꓫꓵꓽ ꓖꓶ ꓙꓳˍ꓿ ꓮ ꓡꓲ ꓪꓽ ꓘꓴ ꓖꓶ ꓠꓻ ꓓꓴ ꓟꓽ ꓓ ꓡꓳ ꓫꓵꓽ ꓖꓶ ꓙꓳˍ꓿ ꓮ ꓡꓲ ꓠꓽ ꓮ ꓡꓲ ꓔ ꓥ ꓪꓴꓸ ꓡꓲ ꓔ ꓥ ꓟꓲ ꓣꓳ ꓠꓬ ꓢꓲ ꓡꓲ ꓐꓹ ꓐ ꓪꓴ-ꓢ ꓮ ꓡꓲ ꓥ ꓶ ꓥ ꓝꓲˍ ꓠꓴ ꓠꓲꓹ ꓡꓶꓽ ꓥꓳ ꓐꓰ ꓓꓵꓽ ꓙˍ ꓕꓯ ꓪꓴ-ꓢ ꓠꓲꓹ ꓒꓴ ꓓꓴ ꓒꓬꓱꓼ ꓡ ꓥ꓿ ꓣꓳ ꓫꓵꓸ ꓔ ꓟ ꓠꓬ ꓠꓬꓲꓸ ꓟꓲ ꓟꓽ ꓶꓼ ꓪ ꓖꓶ ꓫꓸ ꓠꓯ ꓶꓼ ꓪ ꓥꓳ ꓐꓯ ꓓꓴ ꓟ ꓕꓱ ꓟ ꓣꓳ ꓙꓽ ꓟꓶ ꓠ ꓔ ꓥ꓾ ꓓꓵꓽ ꓙꓽ ꓠ ꓔ ꓥ꓿ ꓟ ꓓꓵ ꓘꓶꓻ ꓡꓰ ꓪ ꓔꓲ ꓞꓯꓼ ꓟꓬ ꓔꓯ ꓚꓬꓴ ꓙ ꓗꓷꓳ꓿ ꓖꓳ ꓡꓱ ꓥ ꓟꓲ ꓢꓲ ꓡꓲ ꓗꓹ ꓢꓶꓽ ꓥ ꓐꓯˍ ꓟ ꓔꓯ ꓟꓳꓸ ꓪꓴꓸ ꓗꓪ ꓠꓬ ꓠꓬꓲꓽ ꓕꓱ ꓟ ꓠꓬ ꓪꓴꓸ ꓗꓪ ꓥ ꓪ꓿ ꓪꓴꓸ ꓡꓰ ꓕꓳ ꓟ ꓮꓽ ꓙꓵ ꓢꓴ ꓔꓲ ꓢꓷꓸ ꓡꓳ ꓬꓰ ꓠꓲ ꓪꓴꓸ ꓗꓪ ꓪꓴꓸ ꓡꓰ ꓐꓯ ꓦ ꓠꓲ ꓥ꓿ ꓢ ꓕꓱ ꓕꓲ ꓕꓱ ꓟ ꓗꓪ ꓙꓰ ꓡꓯ꓿ ꓢ ꓕꓱ ꓗꓪ ꓠꓬ ꓢ ꓕꓱ ꓕꓲ ꓝꓲꓸ ꓗꓪ ꓕꓱ ꓟꓬ ꓫꓵꓽ ꓗꓸ ꓠꓯꓸ ꓪ ꓔꓲ ꓱ ꓧ ꓫꓴ ꓡꓰ ꓯ ꓗ ꓘꓶ ꓞꓲꓼ ꓤ ꓡꓯꓹ ꓤ ꓫꓬ ꓟꓶ ꓫꓬ ꓟꓶ ꓓ ꓕ ꓬꓲ ꓤ ꓧꓹ ꓟꓶ ꓠꓶ ꓔꓯ ꓛꓵꓽ ꓔꓴ ꓢꓲ ꓠꓲ ꓬꓲ ꓮ ꓐꓲ ꓬꓰˍ ꓟ ꓢꓲꓽ ꓒ ꓮꓽ ꓙꓵ ꓔꓯ ꓢꓲ ꓗꓪ ꓟꓴˍ ꓟ ꓠꓬꓲꓸ ꓠ ꓖꓴ ꓖꓶˍ ꓡꓳ꓿ ꓪ ꓔꓲ ꓟ ꓖꓶ ꓬꓲ ꓫꓵꓽ ꓪ ꓡꓰ ꓪ꓿ ꓖꓳ ꓕꓯ ꓪ ꓔꓲ ꓱ ꓧ ꓫꓴ ꓐꓯˍ ꓟ ꓕꓱ ꓕꓲ ꓣꓳ ꓟ ꓥ ꓟꓲ ꓠꓽ ꓣꓳ ꓕꓲ ꓟ ꓛꓵꓽ ꓔꓴ ꓩꓴ ꓡ ꓪ꓿ ꓟꓲ ꓓꓳꓽ ꓙꓳˍ ꓟ ꓪ ꓔꓲ ꓠꓯꓸ ꓗꓪ ꓓꓽ ꓠꓬꓲ ꓕꓲ ꓟ ꓛꓵꓽ ꓔꓴ ꓩꓴ ꓡ ꓕꓽ ꓠꓬ ꓳꓸ ꓟ ꓠꓬ ꓧꓹ ꓟꓶ ꓠꓶ ꓟꓲ ꓔ ꓥ ꓙꓳ꓿ ꓕꓱ ꓗꓪ ꓢ ꓕꓱ ꓕꓲ ꓝꓲꓸ ꓗꓪ ꓐꓯˍ ꓟ ꓡꓰ ꓐꓰ ꓬꓲ ꓤ ꓬꓲ ꓒ ꓟꓲ ꓮꓽ ꓙꓵ ꓖꓳ ꓗꓪ ꓐꓳ ꓔ ꓪ꓿ ꓪꓴꓸ ꓗꓪ ꓧꓹ ꓟꓶ ꓠꓶ ꓔꓯ ꓛꓵꓽ ꓔꓴ ꓩꓴ ꓡ ꓪ ꓓꓽ ꓠꓬꓲ ꓣꓱꓽ ꓝꓸ ꓥ ꓐꓰ ꓐꓳ ꓔ ꓡꓳ꓿ ꓢ ꓕꓱ ꓠꓬꓲꓽ ꓝꓲꓸ ꓗꓪ꓾ ꓢ ꓕꓱ ꓠꓬꓲꓽ ꓝꓲꓸ ꓗꓪ ꓠꓬ ꓕꓱ ꓡꓱ ꓐꓳ ꓔ꓿ ꓖꓳ ꓡꓱ ꓢꓲ ꓪ ꓔꓲ ꓬꓲ ꓗ ꓘꓶꓽ ꓓꓴꓽ ꓗꓪ ꓔꓬ ꓟ ꓪ ꓔꓲ ꓬꓲ ꓚꓳ ꓑꓸ ꓐꓴ ꓮꓽ ꓙꓵ ꓠꓬ ꓧꓹ ꓟꓶ ꓠꓶ ꓟꓲꓽ ꓙꓬ ꓗꓪ ꓛꓲ ꓝꓲꓸ ꓖꓶ ꓢꓲ ꓟꓳꓼ ꓡꓰˍ ꓡꓳ꓿ ꓮ ꓡꓲꓳ ꓐꓯ ꓠꓬ ꓪ ꓔꓲ ꓡꓰ ꓕꓱ ꓡꓱ ꓬꓰ ꓠꓹ ꓟ ꓕꓳ ꓪꓽ ꓖꓶ ꓔ ꓡꓳ꓿ ꓖꓳ ꓡꓱ ꓥ ꓟꓲ ꓟ ꓓꓵ ꓘꓶꓻ ꓠꓽ ꓛꓲ ꓝꓲꓸˍ ꓟꓲ ꓟꓽ ꓖꓶ꓾ ꓟꓳꓼˍ ꓟꓲ ꓟꓽ ꓟꓳꓼ ꓡꓰ꓿ ꓕꓲ ꓘꓪ ꓠꓬ ꓕꓲ ꓫꓵꓽ ꓓꓳ ꓡ ꓓꓴ ꓟ ꓠꓬ ꓮ ꓡꓲ ꓥ ꓐꓯ ꓕꓯ ꓞꓳ ꓟꓳꓽ ꓒ ꓬꓲ-ꓢꓷ-ꓡꓰ ꓒ ꓟ ꓓꓵ ꓘꓶꓻ ꓐꓯˍ ꓟ ꓕꓱ ꓟ ꓠꓽ ꓠꓲ ꓪ ꓔꓲ ꓠꓲ ꓛꓵꓽ ꓔꓴ ꓔ ꓟ ꓪ ꓔꓲ ꓠꓯꓸ ꓘꓪ ꓓꓽ ꓠꓬꓲ ꓟ ꓡ ꓕꓯ ꓠꓬ ꓮꓽ ꓙꓵ ꓢꓴ ꓠꓬ ꓟꓳꓼ ꓡꓰ ꓟꓳꓼ ꓡꓰ ꓪꓴꓸ ꓓꓵ ꓕꓵꓼ ꓕꓱ ꓡꓱ ꓬꓰ ꓔꓬ ꓫꓵꓽ ꓦꓬꓼ ꓠꓬꓲ ꓥ ꓐꓴ꓿ ꓖꓳ ꓡꓱ ꓥ ꓟꓲ ꓞꓳ ꓟꓳꓼ ꓕꓱ ꓟ ꓠꓽ ꓠꓲ ꓟꓳꓼ ꓖꓶ ꓟ ꓟꓳꓼ ꓪꓴꓸ ꓓꓵ ꓖꓶ ꓟ ꓕꓵꓼ ꓮ ꓡꓲ ꓔꓳ ꓫꓵꓽ ꓪꓴꓸ ꓓꓵ ꓕꓵꓼ ꓟ ꓖꓶ ꓠꓬꓲꓽ ꓔꓱꓹ ꓢ ꓔꓱꓹ ꓙꓳˍ ꓛꓲ ꓠꓲ ꓔ ꓥ꓿ ꓠꓬꓲ ꓟꓲ ꓪꓴꓸ ꓓꓵ ꓦ ꓥꓶˍ ꓓ ꓐꓳ ꓪꓴꓸ ꓓꓵ ꓕꓵꓼ ꓫꓵꓽ ꓐꓯ ꓟꓽ ꓓ꓿ ꓚꓽ ꓚꓽ ꓐꓯ ꓥꓳ ꓐꓯ ꓠꓬ ꓮꓽ ꓠꓱ ꓬꓲ-ꓡꓲ-ꓫꓸ ꓦꓬꓼ ꓠꓬꓲ ꓗꓪ ꓠꓲ ꓬꓰ ꓟꓶ ꓐꓯ ꓢꓴ ꓟ ꓟꓯꓼ ꓢꓲ ꓒꓽ ꓓꓽ ꓟ ꓥꓳ꓿ ꓠꓲ ꓬꓰ ꓟꓶ ꓠꓬ ꓪ ꓔꓲ ꓠꓬ ꓡꓲ ꓟꓳꓽ ꓢꓲ ꓡꓲ ꓟꓳꓽ ꓦꓲ ꓗꓪ ꓙꓰ ꓢꓲ ꓡꓲ ꓟꓳꓽ ꓢꓲ ꓦꓲ ꓗꓪ ꓙꓰ ꓢꓲ ꓡꓲ ꓟꓳꓽ ꓔꓯ ꓪꓴꓸ ꓓꓵ ꓕꓵꓼ ꓬꓰ꓾ ꓡꓲ ꓟꓳꓽ ꓔꓯ ꓛꓴ ꓔꓲ ꓬꓰ꓿ ꓪꓴꓸ ꓕꓯ ꓬꓲ ꓠꓯꓸ ꓘꓪ ꓗꓪ ꓟꓯꓼ ꓢꓲ ꓒꓽ ꓓꓽ ꓟ ꓠꓬ ꓬꓲ ꓔꓯ ꓖꓼ ꓠꓽ ꓔ꓾ ꓖꓼ ꓠꓽ ꓔ ꓕꓽ ꓪ ꓔꓲ ꓡꓰ ꓕꓲ ꓡꓰ ꓐꓯ ꓓꓽ ꓬꓲ ꓖꓶ ꓐꓯ ꓛꓲ ꓥꓳ꓿ ꓮ ꓡꓲ ꓛꓬ ꓣꓱꓽ ꓐꓯˍ ꓟ ꓠꓬ ꓮ ꓡꓲ ꓮ ꓡꓲ ꓔꓳ ꓫꓵꓽ ꓔꓯ ꓐꓯˍ꓿ ꓮ ꓡꓲ ꓥ ꓟꓲ ꓪꓴꓸ ꓓꓵ ꓕꓵꓼˍ ꓟ ꓖꓶ ꓠꓲ ꓥ ꓖꓶ ꓠꓲ ꓮꓽ ꓟꓬꓹ ꓠꓽ ꓟꓽ ꓢꓷꓸ ꓖꓶ ꓠꓲ ꓠꓲꓽ ꓔꓯ ꓪꓴꓸ ꓓꓵ ꓕꓵꓼ ꓠꓬ ꓮ ꓡꓲ ꓕꓵꓼ꓾ ꓗꓳꓽ ꓢ ꓒꓽ ꓔꓯ ꓕꓵꓼ ꓠꓬ ꓮ ꓡꓲ ꓕꓵꓼ꓾ ꓙꓵꓽ ꓪ ꓙꓳ ꓢꓴ ꓢꓲꓽ ꓒ ꓟꓲ ꓓꓳꓽ ꓙꓳ ꓢꓴ ꓗꓴꓷꓼ ꓗꓪ ꓟ ꓢꓲꓽ ꓒ ꓔꓯ ꓞꓳ ꓒꓵꓽ ꓠꓬ ꓡꓰ ꓞꓳ ꓒꓵꓽ꓾ ꓠꓴ ꓐꓰ ꓥꓪ ꓣꓳ ꓕꓲ ꓙꓶꓻ ꓟ ꓔꓯ ꓞꓳ ꓒꓵꓽ ꓠꓬ ꓡꓰ ꓞꓳ ꓒꓵꓽ ꓐꓯ ꓟ ꓪꓴꓸ ꓡꓰ ꓔꓲ ꓙꓳˍ ꓐꓷˍ ꓥꓳ꓿ ꓖꓳ ꓕꓯ ꓖꓶ ꓮ ꓟꓶ ꓣꓳ ꓕꓯ ꓟꓵꓽ ꓗꓪ ꓖꓶ ꓖꓳ ꓡꓱ ꓙꓳˍ ꓥꓳ꓿ ꓟꓽ ꓦ ꓡꓱ ꓢꓴ ꓮꓽ ꓐꓽˍ ꓟ ꓔꓯ ꓪꓴꓸ ꓓꓵ ꓕꓵꓼˍ ꓟ ꓥ ꓖꓶ ꓟꓳꓻ ꓞꓳ ꓪ꓿ ꓤ ꓟꓶ ꓓꓰꓽˍ ꓕꓯ ꓟꓯꓸ ꓡꓰ ꓒ ꓟꓯꓸ ꓡꓰ ꓟ ꓐꓴ ꓠꓽ ꓮꓽ ꓐꓽˍ ꓟ ꓔꓯ ꓕꓲ ꓐꓯ ꓢꓲ ꓠꓲ ꓕꓱ ꓡꓱ ꓪꓴꓸ ꓑ ꓚꓬꓼ ꓡꓯ ꓫꓴ ꓠꓬꓽ ꓣꓳ ꓕꓲ ꓡꓲ ꓕꓲ ꓡꓲ ꓐꓯ ꓠꓲ ꓪꓴꓸ ꓡꓰ ꓕꓵꓼ ꓬꓰ ꓐꓽ ꓮꓽ ꓐꓽˍ ꓟ ꓛꓲ ꓒꓯꓹ ꓟꓲ ꓕꓯ ꓗꓪ ꓪꓴꓸ ꓡꓰ ꓟꓳꓻ꓿ ꓮ ꓕꓯ ꓕꓲ ꓡꓲ ꓐꓯ ꓓꓴ ꓟ ꓪꓴꓸ ꓟ ꓔꓳ ꓡꓯꓼ ꓒꓯꓹ ꓧꓪ ꓝꓴꓸ ꓧꓶꓽ ꓢꓯ ꓧꓪ ꓧꓪ ꓐꓯ ꓓꓴ ꓟ ꓕꓲ ꓡꓯꓼ ꓥꓳ꓿ ꓮ ꓕꓯ ꓪꓴꓸ ꓡꓰ ꓥ ꓟꓲ ꓪꓴꓸ ꓓꓵ ꓕꓵꓼˍ ꓟ ꓪꓴꓸ ꓓꓵ ꓕꓵꓼ ꓕꓲ ꓚꓱꓹ ꓕꓲ ꓔ ꓟ ꓑꓶꓸ ꓓꓴ ꓣꓳ ꓖꓶ ꓠꓲ ꓕꓲ ꓡꓲ ꓫꓵꓽ ꓟ ꓔꓯ ꓖꓶ ꓒꓯꓼ ꓗꓴ ꓠ ꓔ꓿ ꓮ ꓡꓲꓳ ꓐꓯ ꓠꓬ ꓥꓪ ꓠꓲꓹ ꓟ ꓗꓪ ꓚꓳꓸ ꓠꓲ ꓖꓳ ꓣꓳ ꓟ ꓠꓽ ꓪꓴ-ꓢ ꓔꓱꓹ ꓪꓴꓸ ꓥꓳ ꓓꓵꓽ ꓙꓽ ꓢꓲ ꓠꓲ ꓠꓴ ꓕꓲ ꓡꓲ ꓐꓯ ꓚꓳꓸˍ ꓥ꓿ ꓮꓳ ꓟ ꓠꓽ ꓠꓲ ꓪꓴ-ꓢ ꓟꓲꓽ ꓙꓬ ꓗꓪ ꓛꓲˍ꓿ ꓮ ꓟꓶ ꓟꓲꓽ ꓕꓯꓽ ꓢꓲ ꓗꓪ ꓕꓲ ꓫꓵꓽ ꓫꓵꓽ ꓒꓬꓱꓼ ꓡ ꓢꓲ ꓠꓲ ꓗꓴꓷꓼ ꓙꓵꓽ ꓚꓱꓹ ꓟꓬꓹ ꓫꓵꓽ ꓔꓶ ꓡ ꓕꓽ ꓟꓽ ꓬꓰ ꓟꓽ ꓓꓻ ꓫꓵꓽ ꓖꓶ ꓓꓳ ꓡ꓿ ꓪꓴꓸ ꓖꓶ ꓥꓪ ꓠꓴ ꓔꓯ ꓕꓱ ꓡꓱ ꓐꓯ ꓖꓶ ꓥꓪ ꓠꓲꓹ ꓟ ꓡ ꓠꓬꓲꓸ ꓪꓴ-ꓢ ꓟ ꓔꓯ ꓢꓲ ꓠꓲ ꓟꓳꓸ ꓦ ꓥ ꓐꓯ ꓠ ꓔꓳꓸ ꓫꓵꓽ ꓦꓬꓼ ꓠꓬꓲˍ ꓟꓲ ꓛꓲ ꓡ ꓥ꓿ ꓠꓲ ꓬꓰ ꓟꓶꓽˍ ꓡꓰ ꓐꓰ ꓗꓷ ꓡ ꓪꓳ ꓫꓵꓽ ꓦꓬꓼ ꓠꓬꓲ ꓖꓶ ꓛꓲ ꓡ ꓗꓴ ꓥ ꓐꓯ ꓓꓴ ꓟ ꓔꓯ ꓢꓲˍ ꓟꓲ ꓮ ꓕꓯ ꓕꓱ ꓟ ꓟꓽ ꓓꓵꓽ ꓘꓶꓻ ꓕꓱ ꓟ ꓠꓽ ꓠꓲ ꓪꓴꓸ ꓡꓲ ꓖꓶ ꓟꓽ ꓬꓰ꓾ ꓮ ꓔꓯ ꓖꓶ ꓞꓳ ꓒꓵꓽ ꓡꓰ ꓖꓶ ꓟꓽ ꓒꓵꓽ꓿ ꓢꓲ ꓟꓶ ꓓꓴꓽ ꓤ ꓡꓰ ꓥ ꓡꓰ ꓚꓬꓼ ꓡꓰ ꓟꓽ ꓚ ꓐꓯ ꓛꓲ ꓠꓲ ꓡꓲ ꓖꓶ ꓟꓽ ꓔ ꓪꓴꓸ ꓡꓰ ꓔꓲ ꓓꓳꓽˍ ꓥ꓿ ꓤ ꓜꓰ ꓡꓰ ꓜꓳꓽ ꓢꓴ ꓟ ꓪꓴꓸ ꓡꓰ ꓜꓳꓽ ꓠꓬꓲ ꓟ ꓑꓶꓸ ꓓꓴ ꓬꓲ ꓔꓯ ꓮꓽ ꓘꓶꓸ ꓗꓹ ꓟꓽ ꓛꓵꓽ ꓙꓳ ꓠꓲꓹ ꓟ ꓮꓽ ꓘꓶꓸ ꓦꓶꓻ ꓔꓬ ꓥ꓿ ꓧ ꓟꓶ ꓠꓶ ꓠꓽ ꓠꓲ ꓕꓱ ꓡꓱ ꓐꓯ ꓐꓷ꓿ ꓗꓴ ꓡꓱ ꓥ ꓟꓲ ꓢꓲꓽ ꓫꓬ ꓔꓳ ꓗꓪ ꓡꓳꓸ ꓠꓬ ꓕꓯ ꓣꓳ-ꓟ 13 ꓕꓱ 1 ꓝꓲꓸ 3 ꓝꓲꓸ ꓗꓪ ꓪ ꓔꓲ ꓔꓯ ꓒꓵꓽ ꓙꓵꓽ ꓪ ꓙꓳ ꓢꓴ ꓔꓯ ꓒꓵꓽ ꓠ ꓔ꓿ ꓮ ꓡꓲꓳ ꓐꓯ ꓠꓬ ꓪ ꓔꓲ ꓐꓰ ꓙꓵꓽ ꓪ ꓙꓳ ꓢꓴ ꓠꓬ ꓪꓴ-ꓢ ꓡꓰ ꓗꓶ ꓔ ꓟꓽ ꓥ ꓠꓬ ꓬꓲ ꓓꓽ ꓬꓸ ꓫꓵꓽ ꓙꓵꓽ ꓪ ꓟꓽ ꓙꓳ꓿ ꓖꓳ ꓡꓱ ꓠꓬꓲ ꓢꓲ ꓢ ꓔꓯ ꓟ ꓠꓬ ꓢꓲ ꓢ ꓔꓯ ꓖꓶ꓾ ꓪꓴ-ꓢ ꓔꓯ ꓟ ꓠꓬ ꓪꓴ-ꓢ ꓔꓯ ꓖꓶ ꓐꓯˍ ꓟ ꓠꓽ ꓪ ꓔꓲ ꓔꓯ ꓒꓵꓽ ꓙꓶ ꓟ ꓠꓽ ꓒꓵꓽ ꓐꓯ ꓫꓵꓽ ꓟꓸ ꓟꓲ ꓔꓬ ꓟ꓿ ꓪꓴꓸ ꓡꓰ ꓖꓶ ꓠꓴ ꓒꓵꓽ ꓙꓶ ꓗꓪ ꓪꓴ-ꓢ ꓕꓲ ꓕꓲ ꓟ ꓗꓪ ꓕꓽ ꓒꓵꓽ꓿ ꓪꓴ-ꓢ ꓔꓯ ꓠꓬ ꓠꓬꓲꓸ ꓪꓴ-ꓢ ꓔꓯ ꓒꓵꓽˍ ꓟ ꓮꓸ ꓫꓵ ꓒꓵꓽˍ꓿ ꓤ ꓟꓶ ꓤ ꓠꓲ ꓬꓳ-ꓦ 4 ꓕꓱ 24 ꓝꓲꓸ ꓗꓪ ꓐꓱ ꓡꓯ꓿ ꓠꓴ ꓪꓽ ꓬꓴ-ꓔ ꓡ ꓞꓳ ꓠꓬ ꓙꓱ-ꓣꓴ-ꓢ-ꓡꓱ ꓗꓪ ꓪꓴꓸ ꓓꓵ ꓕꓵꓼˍ ꓥ꓾ ꓥ ꓠꓴꓽ ꓠꓽ ꓪꓽ ꓚꓲ ꓕꓱ ꓟ ꓗꓪ ꓪꓴꓸ ꓓꓵ ꓕꓵꓼˍ ꓥ ꓕꓱ ꓡꓱ ꓐꓯ ꓡ ꓪ꓿ ꓬꓰ-ꓢꓴ ꓠꓲ ꓐꓯˍ ꓟ ꓠꓬ ꓮꓸ ꓫꓵ ꓥ ꓡ꓿ ꓪꓽ ꓚꓲ ꓗꓪ ꓡꓰ ꓟꓽ ꓥ꓾ ꓙꓱ-ꓣꓴ-ꓢ-ꓡꓱ ꓗꓪ ꓡꓰ ꓟꓽ ꓥ꓿ ꓮ ꓡꓲ ꓗꓪˍ ꓟꓲ ꓦ ꓐꓲ ꓔꓱꓹˍ ꓟ ꓡꓰ꓿ ꓟ-ꓘꓳ 12 ꓕꓱ 30 ꓝꓲꓸ ꓗꓪ ꓠꓴ ꓠꓬ ꓕꓲ ꓠꓲꓹ ꓟ ꓡꓱꓸꓼ꓾ ꓕꓲ ꓶꓻ ꓟꓬ ꓡꓱꓸꓼ꓾ ꓕꓲ ꓙꓽ ꓠꓲꓹ ꓡꓱꓸꓼ꓾ ꓠꓴ ꓢꓲ ꓒꓽ ꓪꓴ-ꓢ ꓔꓯ ꓠꓲꓹ ꓠꓵ꓿ ꓳꓸ ꓟ ꓥꓳ꓿ ꓪꓴ-ꓢ ꓔꓯ ꓚꓵ ꓚꓵ ꓪꓴꓸ ꓓꓵ ꓕꓵꓼˍ ꓟ ꓠꓬ ꓮꓽ ꓔꓳ ꓥꓶ ꓥꓶ ꓕꓲ ꓕꓵꓼ ꓚꓳ ꓫꓵꓽ ꓠꓽ ꓫꓵꓽ ꓙꓲ ꓖꓴ ꓟꓽ ꓙꓳ꓿ ꓠꓴ ꓠꓲꓹ ꓟ ꓗꓪ ꓪꓴ-ꓢ ꓔꓯ ꓪꓴꓸ ꓓꓵ ꓕꓵꓼˍ ꓐꓯ ꓔꓯ ꓬꓲ ꓔꓯ ꓠꓲꓹ ꓠꓵ ꓢꓲ ꓠꓲ ꓬꓲ ꓐꓯˍ ꓟ ꓡꓰ ꓐꓰ ꓠꓴ ꓛꓳ ꓥ ꓛꓳ꓾ ꓠꓴ ꓠꓲꓹ ꓟ ꓗꓪ ꓢꓲ ꓒꓽ ꓠꓬ ꓮ ꓕꓯꓽ ꓟꓲ ꓥꓪ ꓢꓯꓼ ꓟꓬ ꓥꓳ ꓐꓯ ꓠꓲ ꓓꓵꓽ ꓙꓽ ꓞꓷꓹ ꓦ ꓟ ꓠꓬ ꓪꓴ-ꓢ ꓔꓯ ꓪꓴꓸ ꓓꓵ ꓕꓵꓼˍ ꓟ ꓚꓵ ꓚꓵ ꓕꓵꓼ ꓬꓰˍ ꓥ ꓐꓰ ꓬꓰ-ꓢꓴ ꓡꓰ ꓢ-ꓟ-ꓡꓲ ꓬꓲꓻ ꓚꓴ ꓘꓴ ꓗꓪ ꓬꓳ-ꓦ 4 ꓕꓱ 24 ꓝꓲꓸ ꓗꓪ ꓕꓱ ꓡꓱ ꓟꓸ ꓩꓴ ꓡ ꓐꓷ꓿ ꓖꓳ ꓡꓱ ꓥ ꓟ ꓑꓶꓸ ꓓꓴ ꓠꓬꓲꓸ ꓟꓲ ꓢꓲ ꓒꓽ ꓙꓵꓽ ꓗ ꓔꓯ ꓛꓳˍ ꓟ ꓢꓲ ꓒꓽ ꓠꓬꓲꓸ ꓟꓲ ꓗꓴꓷꓼ ꓗꓪ ꓟ ꓟꓴꓽ ꓖꓪ ꓖꓪ ꓕꓯ ꓮ ꓗꓪ ꓛꓲ ꓟ ꓖꓪ ꓢꓲ ꓟꓶ ꓓꓴꓽˍ ꓡꓰ ꓡꓳꓸ ꓦꓲ ꓛꓲ ꓳꓸ ꓟ ꓬꓲ ꓔꓯ ꓪꓴꓸ ꓓꓵ ꓕꓵꓼ ꓠꓬꓹ ꓥ ꓡ꓿ ꓪꓴ-ꓢ ꓥꓳ ꓐꓰ ꓠꓴ ꓚꓬꓹ ꓔ ꓡ ꓟꓽ ꓚꓬꓹ ꓔ ꓡꓯ꓿ ꓬꓲ ꓡꓲꓹ ꓒꓲꓼ ꓤ ꓣꓳ ꓥ ꓖꓶ ꓗꓴꓷꓼ ꓗꓪ ꓟ ꓡ ꓞꓳ ꓥꓳ ꓐꓯˍ ꓟ ꓬꓲ ꓟꓸ ꓟꓲꓽ ꓟ ꓕꓱ ꓡꓱ ꓔ ꓫꓵꓽ ꓥ꓿ ꓪꓴꓸ ꓡꓰ ꓠꓲ ꓬꓲ ꓙꓶꓽ ꓟ ꓔꓯ ꓢꓪꓸ ꓠ ꓗꓹ ꓟ ꓦꓬꓼ ꓠꓬꓲˍ ꓟꓲ ꓟꓲ ꓕꓯ ꓢ ꓛꓲ ꓡ ꓥ꓿ ꓥ ꓪ ꓖꓳ ꓡꓱ ꓗꓷ ꓡꓰ ꓕꓯ 3 ꓕꓱ 6 ꓝꓲꓸ ꓠꓯꓸꓼ ꓗꓪ ꓕꓱ ꓡꓱ ꓐꓳ ꓔ ꓡꓳ꓿ 3 ꓕꓱ 6 ꓝꓲꓸ ꓖꓳ ꓡꓱ ꓥ ꓟꓲ ꓬꓲ ꓟꓬ ꓢꓶꓽ ꓗꓪ ꓠꓬꓲ ꓣꓳ ꓢꓲ ꓟ-ꓓꓱ-ꓘꓶ ꓕꓲ ꓣꓳ ꓔꓯˍ ꓡꓰ ꓬꓲ ꓟꓽ ꓡꓯꓼ ꓡꓵ꓿ ꓮ ꓡꓲꓳ ꓐꓯ ꓠꓬ ꓟ-ꓓꓱ-ꓘꓶ ꓠꓽ ꓮꓸ ꓫꓵ ꓞꓳ ꓫꓵꓽ ꓥ ꓟ ꓬꓲ ꓔꓯ ꓐꓯ ꓖꓶ ꓗꓷꓳ꓿ ꓖꓳ ꓡꓱ ꓠꓬꓲ ꓧꓹ ꓟꓶ ꓠꓷ ꓠꓬ ꓱꓽ ꓧꓹ ꓫꓴ ꓗꓴꓷꓼ ꓠꓯꓸꓼ ꓗꓪ ꓔꓬ ꓟ ꓟ-ꓓꓱ-ꓘꓶ ꓞꓳ ꓫꓵꓽ ꓬꓴ-ꓔ ꓡ ꓞꓳ ꓐꓴ ꓮꓽ ꓙꓵ ꓔꓯ ꓛꓴ ꓛꓰꓹ ꓡꓰ ꓝꓲ ꓠꓹ ꓟ ꓚꓱꓹ ꓧꓪ ꓡꓳ꓿ ꓧꓹ ꓟꓶ ꓠꓷ ꓕꓱ ꓟ ꓥ ꓟꓲ ꓪꓽ ꓛꓴꓽ ꓚꓱꓹ ꓟꓽ ꓗꓴꓸ꓿ ꓞꓳ ꓟꓳꓽ ꓒ ꓟ ꓔꓯ ꓓꓰꓽ ꓢꓰꓼ ꓥꓳ ꓐꓯ ꓡꓰ ꓮ ꓔꓯ ꓜꓲꓽ ꓓ ꓢꓰꓽ ꓥ꓿ ꓖꓳ ꓡꓱ ꓥ ꓟꓲ ꓞꓳ ꓟꓳꓽ ꓒ ꓕꓱ ꓟ ꓔꓯ ꓓꓰꓽ ꓢꓰꓼ ꓠꓬ ꓠꓲꓹ ꓘꓪ ꓟꓽ ꓫꓵ꓿ ꓕꓯ ꓓꓰꓽ ꓣꓳ ꓟ ꓔꓯ ꓠꓬ ꓬꓲ ꓛꓴ ꓞꓰꓻ ꓝꓲ ꓠꓹ ꓥ꓿ ꓬꓴ-ꓔ ꓡ ꓞꓳ ꓞꓳ ꓫꓵꓽ ꓥ ꓓ ꓑꓳꓸ ꓔꓯ ꓠꓬ ꓢꓰꓼ ꓓꓴ ꓥ ꓐꓯ ꓓꓴ ꓟ ꓕꓱ ꓡꓱ ꓔꓯ ꓛꓱꓽ ꓖꓰ ꓓꓴ ꓟ ꓥ ꓪ꓿ ꓬꓲ ꓖꓶ ꓮꓽ ꓘꓶꓹ ꓪꓴꓽˍ ꓟ ꓟꓲꓽ ꓓꓽ ꓟ ꓬꓰ ꓡ ꓓꓴ ꓬꓰˍ ꓟ ꓔꓯ ꓢꓷꓸ ꓪ ꓓꓻ꓿ 3 ꓕꓱ 9 ꓝꓲꓸ ꓗꓪ ꓵ ꓢꓲ ꓕꓱ 3 ꓕꓱ 9 ꓝꓲꓸ ꓗꓪ ꓕꓱ ꓡꓱ ꓐꓳ ꓔꓳ꓿ ꓪ ꓔꓲ ꓠꓴ ꓠꓲꓹ ꓒꓴ ꓐꓷˍ ꓠꓬ ꓬꓲ ꓪꓽ ꓔꓯ ꓛꓴ ꓚꓰꓹ ꓡꓰ ꓝꓲ ꓠꓹ ꓟ ꓒꓴ ꓪꓽ ꓐꓳ꓿ ꓖꓳ ꓡꓱ ꓠꓬ ꓪ ꓔꓲ ꓒꓵꓽ ꓶ ꓗꓹ ꓗꓪ ꓗꓶꓸ ꓠꓹ ꓟ ꓪ ꓔꓲ ꓟꓲꓽ ꓣꓱꓽ ꓢꓴ ꓐꓴ ꓡꓯꓼ ꓒꓯꓹ ꓗꓪ ꓥꓪ ꓡꓰ ꓒꓴ ꓕꓲ ꓟꓶꓽ ꓕꓲ ꓟꓶꓽ ꓕꓽ ꓡꓰ ꓔꓷꓹ ꓡꓯꓼ ꓙꓱˍ ꓥꓳ꓿ ꓕꓲ ꓟꓶꓽ ꓶꓻ ꓡꓯꓼ ꓙꓱˍ ꓐꓱ ꓫꓬꓼ ꓟ ꓒꓴ ꓟ ꓕꓲ ꓕꓽ ꓡꓰ ꓔꓷꓹ ꓟ ꓠꓽ 30 ꓗꓲ-ꓡꓳ꓾ 35 ꓗꓲ-ꓡꓳ꓾ 36 ꓗꓲ-ꓡꓳ ꓕꓲ ꓙꓶꓽ ꓟ 35 ꓗꓲ-ꓡꓳ ꓡꓰˍ ꓐꓯ ꓟꓸ ꓒ ꓙꓬ ꓢꓲ ꓠꓲ ꓕꓳ ꓟ ꓐꓳ ꓔ ꓟ ꓗꓪ ꓠꓬ ꓕꓲ ꓠꓬꓲ ꓡꓰˍ ꓟ ꓕꓲ ꓟꓶꓽ ꓶꓻ ꓠꓴ ꓗꓴꓷꓼ ꓗꓪ ꓟ ꓒꓴ ꓞꓳ ꓦꓲ ꓗꓪ ꓠꓴ ꓪ ꓔꓲ ꓒꓴ ꓞꓳ ꓦꓲ ꓗꓪ ꓥ ꓠꓲ ꓗꓷˍ ꓠꓲ ꓐꓯ ꓠꓴ ꓧ ꓟꓶ ꓠꓶ ꓕꓲ ꓐꓯ ꓐꓷˍ ꓟ ꓮ ꓠ ꓧ ꓟꓶ ꓠꓶ ꓮ ꓔꓯ ꓫꓵ ꓞꓳ ꓤ ꓠꓽ ꓟꓽ ꓥ ꓟ ꓔꓯ ꓢꓲ ꓥ꓿ ꓕꓲ ꓟꓶꓽ ꓕꓽ ꓡꓰ ꓔꓶ ꓒꓴ ꓟ ꓪꓴꓸ ꓡꓰ ꓔꓯꓹ ꓗꓷˍ ꓠꓲ ꓐꓯ ꓕꓳ ꓶ ꓛꓬ ꓒꓴ ꓟ ꓥ꓿ ꓖꓳ ꓕꓯ ꓒꓴ ꓑꓲꓹ ꓟ ꓕꓱ ꓡꓱ ꓐꓱ ꓫꓵꓽ ꓥ ꓐꓷˍ꓿ ꓕꓱ ꓡꓱ ꓗꓷ ꓡꓰˍ ꓟ ꓑꓶꓸ ꓓꓴ ꓪ ꓔꓲ ꓠꓲꓹ ꓒꓴ ꓡꓰꓳ꓿ ꓪ ꓔꓲ ꓠꓲꓹ ꓒꓴ ꓡꓰˍ ꓟ ꓑꓶꓸ ꓓꓴ 3 ꓕꓱ 10 ꓝꓲꓸ ꓗꓪ ꓖꓳ ꓕꓯ ꓪ ꓔꓲ ꓠꓬ ꓬꓲ ꓔꓳꓸ ꓠꓷꓼ ꓓꓴ ꓡꓯꓼ ꓠꓬꓲ ꓗꓷ ꓬꓲ ꓡꓯꓼ ꓒꓯꓹ ꓗꓪ ꓐꓰ ꓡꓵꓸ ꓗꓷ ꓢꓲ ꓬꓴ-ꓔ ꓡ ꓞꓳ ꓔꓯ ꓛꓴꓽ ꓙꓳ ꓢꓴ ꓮꓯ ꓗ ꓗꓷ ꓞꓲꓼ ꓤ ꓡꓯꓹ ꓤ ꓫꓬꓻ ꓟꓳ ꓓ ꓕ ꓬꓲ ꓤ ꓧ ꓟꓶ ꓠꓶ ꓔꓯ ꓖꓶˍ ꓡꓳ꓿ ꓡꓯꓼ ꓠꓬꓲ ꓔꓱꓹ ꓓꓴ ꓟ ꓡꓵꓸ ꓗꓷ ꓢꓲ ꓧ ꓟꓶ ꓠꓶ ꓔꓯ ꓖꓶ ꓗꓷꓳ꓿ ꓠꓴ ꓮ ꓡꓲ ꓐꓳ ꓐꓳ ꓮ ꓡꓲ ꓬꓰ ꓟ ꓬꓰ ꓗꓹ ꓕꓱ ꓡꓱ ꓐꓯ ꓩꓴ ꓪ ꓙꓳ꓿ ꓕꓱ ꓡꓱ ꓗꓷ ꓡꓰˍ ꓟ ꓑꓶꓸ ꓓꓴ ꓮ ꓠꓯ ꓒꓵꓽ ꓶ ꓒꓴ ꓕꓱ ꓟ ꓠꓽ ꓠꓲ ꓮꓸ ꓓꓲꓽ ꓣꓳ ꓚꓲˍ ꓟ ꓟꓲ ꓕꓲ ꓫꓵꓽ ꓥꓳ꓿ 1 ꓕꓲ-ꓟꓳ-ꓕꓲ-ꓪꓴ ꓕꓳ ꓶ 6 ꓕꓱ ꓠꓯꓸꓼ ꓗꓪ 1 ꓕꓲ-ꓟꓳ-ꓕꓲ-ꓪꓴ 6 ꓕꓱ 9 ꓝꓲꓸ 10 ꓝꓲꓸ ꓟꓬꓽ ꓠꓲ ꓥ꓿ ꓞꓳ ꓐꓳ ꓬꓰ ꓠꓲꓹ ꓫꓵ ꓢꓴ ꓐꓴ ꓠꓽ ꓫꓵꓽ ꓠꓬꓲˍ ꓟ ꓗꓪ ꓐꓰ ꓪꓺꓼ ꓗꓪ ꓞꓰꓻ ꓓꓵꓽ ꓡꓰ ꓢꓲ ꓞꓳ ꓤ ꓔꓯ ꓐꓬ ꓡꓰ ꓝꓲˍ ꓟ ꓐꓰ ꓟꓶꓽ ꓬꓰ ꓝꓲˍ ꓟ ꓐꓰ ꓙꓵꓽˍ ꓟ ꓐꓰ ꓠꓻ ꓡꓰ ꓝꓲ ꓓꓴ ꓦꓯꓸ ꓠꓲꓹ ꓙꓵꓽˍ ꓟ ꓮꓽ ꓟꓬꓹ ꓫꓵꓽ ꓗꓪ ꓞꓰꓻ ꓓꓵꓽ ꓡꓰˍ ꓥꓳ꓿ ꓱ ꓧ ꓫꓴ ꓥ ꓟꓲ ꓕꓲ ꓟꓶꓽ ꓕꓽ ꓡꓰ ꓔꓷꓹ ꓟ ꓠꓴ ꓔꓯ ꓖꓶˍ ꓠꓲ ꓐꓯ ꓕꓽ ꓠꓽ ꓡꓯꓼ ꓠꓬꓲ ꓗꓷ ꓟ ꓚꓬꓹ ꓬꓲ ꓚꓵꓸ ꓠꓲꓹ ꓟꓽ ꓚꓵꓸ ꓚ ꓠꓬꓲ ꓠꓬꓲ ꓡꓱꓸ ꓩꓴ ꓗꓪ ꓪꓴꓸ ꓠꓬꓲ ꓒꓴ ꓢꓯꓼ ꓗꓪ ꓚꓳꓸ ꓠꓽ ꓙꓵꓽˍ ꓟ ꓙꓵꓽˍ ꓟ ꓐꓯˍ ꓟ ꓠꓬ ꓞꓳ ꓟꓶ ꓞꓳ ꓙꓵꓽ ꓐꓯˍ ꓟ ꓬꓲ ꓟꓸ ꓟꓲꓽ ꓥꓳ꓿ ꓕꓱ ꓡꓱ ꓫꓵꓽ ꓟꓲꓽ ꓬꓰ ꓓꓳ ꓡ ꓥ꓿ 10 ꓝꓲ ꓮ ꓡꓲꓳ ꓐꓯ ꓠꓬ ꓒꓴ ꓔꓯ ꓠꓲꓹ ꓦꓬꓼ ꓟ ꓠꓬ ꓥꓶˍ ꓟ ꓬꓲ ꓫꓵꓽ ꓬꓲ ꓙꓵꓽ ꓬꓲ ꓚꓰ ꓥ ꓡꓳ꓿ ꓕꓲ ꓐꓱ ꓠꓽ ꓒꓴ ꓔꓯ ꓠꓲꓹ ꓦꓬꓼ ꓠꓬꓲ ꓙꓲꓻ ꓚꓱꓹ ꓗꓪ ꓐꓰ ꓧꓹ ꓙꓰ ꓢꓲ ꓠꓲꓹ ꓟ ꓫꓸ ꓓꓴ ꓮꓽ ꓟꓬꓹ ꓫꓵꓽ ꓡꓰ ꓚꓲꓸ ꓛꓬ ꓔꓯ ꓗꓸ ꓙ ꓙꓰˍ ꓡꓳ꓿ ꓮ ꓟꓶ ꓣꓳ ꓜꓶꓻ ꓣꓳ ꓦꓬꓼ ꓠꓬꓲ ꓗꓪ ꓥ ꓟꓲ ꓖꓳ ꓡꓱ ꓥꓳ꓾ ꓮꓽ ꓠꓱ ꓗꓪˍ ꓟꓲ ꓖꓳ ꓡꓱ ꓥꓳ꓿ ꓒꓴ ꓔꓯ ꓟꓽ ꓠꓵ ꓢꓴ ꓠꓽ ꓬꓯꓼ ꓑ ꓑꓸ ꓗꓸ ꓮ ꓡꓲ ꓫꓵꓽˍ ꓟꓲ ꓟꓽ ꓙꓳ꓿ ꓮ ꓡꓲ ꓔ ꓡꓰ ꓠꓲ ꓒꓴ ꓖꓶˍ ꓠꓲ ꓥ ꓐꓯ ꓓꓽ ꓠꓽ ꓟꓽ ꓬꓰ ꓢꓴ ꓖꓳ ꓟꓽ ꓙꓳ꓾ ꓟꓽ ꓠꓵ ꓢꓴ ꓖꓳ ꓟꓽ ꓙꓳ꓿ ꓒꓴ ꓟꓽ ꓙꓳ ꓠꓬ ꓮꓸ ꓫꓵ ꓟꓬꓽ ꓟꓲ ꓬꓰ ꓟꓽ ꓒꓬꓱꓼ ꓡ꓿ ꓙ ꓖꓴ ꓕꓲ ꓖꓼ ꓟꓲ ꓖꓼ ꓟꓽ ꓠ ꓟꓲ ꓠꓯ ꓕꓱ ꓟ ꓠꓯꓸꓼ ꓗꓪ ꓕꓱ ꓡꓱ ꓗꓷ ꓡꓰ ꓓꓴ ꓟ ꓥ ꓪ꓿ ꓖꓳ ꓠꓬꓲ ꓒꓴ ꓠꓬ ꓬꓲ ꓜꓶꓻ ꓐꓰ ꓚꓬꓹ ꓠꓬꓲ ꓢꓲ ꓠꓲ ꓣꓳ ꓥ ꓟꓲ ꓙꓽ ꓗꓴꓸ ꓠꓲꓹ ꓙꓳ ꓙꓳˍ ꓡꓰ ꓣꓱꓽ ꓗꓴꓸ ꓠꓹ ꓟˍ ꓟꓲ ꓕꓽ ꓟꓲ ꓡꓰ ꓝꓲ ꓟꓽ ꓥ ꓥꓳ ꓐꓯ ꓥꓳ ꓐꓯ ꓠꓬ ꓣꓳ ꓔꓯ ꓦꓻ ꓙ ꓖꓴ ꓗꓪ ꓪꓴ-ꓢ ꓤ ꓠꓱ ꓬꓰˍ ꓟ ꓗꓪ ꓣꓳ ꓐꓱ ꓶ ꓚꓲꓹ ꓞꓰꓻ ꓓꓴ ꓒꓬꓱꓼ ꓡ꓿ ꓟ-ꓕꓲ 13 ꓕꓱ 22 ꓝꓲꓸ ꓠꓯꓸꓼ ꓗꓪ ꓫꓪ ꓠꓬ ꓛꓴꓽ ꓠꓯꓸꓼ ꓗꓪ ꓞꓰꓻ ꓡꓰˍ ꓙꓳ꓿ ꓤ ꓫꓵꓸ ꓡꓲ ꓫꓵꓽ ꓠꓯꓸꓼ ꓗꓪ ꓛꓴꓽ ꓠꓯꓸꓼ ꓗꓪ ꓞꓰꓻ ꓡꓰ ꓕꓯ ꓬꓲ ꓢꓶꓽ ꓟꓽ ꓓꓱꓼ ꓡ ꓟ ꓠꓬ ꓒꓴ ꓟ ꓠꓲ ꓕꓱ ꓡꓱ ꓩꓵꓻ ꓡꓰ ꓢꓲ ꓠꓲ ꓬꓲ ꓢꓶꓽ ꓓꓱꓼ ꓟꓽ ꓠ ꓟ ꓕꓲ ꓐꓬꓱ ꓒꓬꓱꓼ ꓡꓳ ꓐꓯˍ꓿ ꓳꓸ ꓟ ꓠꓬ ꓒꓴ ꓤ ꓫꓵꓸ ꓤ ꓡꓰ ꓣꓳ ꓔꓯ ꓕꓱ ꓡꓱ ꓐꓰ ꓩꓵꓻ ꓡꓰˍ ꓟ ꓟꓸ ꓟꓲ ꓕꓱ ꓗꓪ ꓐꓳ ꓔ꓿ ꓮꓽ ꓠꓱ ꓗꓪ ꓟ ꓫꓴ ꓫ ꓡꓳ ꓒꓱ ꓗꓪ ꓪ ꓔꓲ ꓣꓱꓽ ꓔꓬ ꓟ ꓱ ꓧ ꓫꓴ ꓔꓯ ꓥ ꓟꓲ ꓒꓴ ꓟ ꓠꓲ ꓩꓵꓻ ꓡꓰ ꓢꓲ ꓠꓲ ꓮꓸ ꓫꓵ ꓡꓰ ꓚꓬꓹ ꓟꓽ ꓟꓶ ꓟꓶ ꓮꓯ ꓠꓴ ꓬꓰ ꓗꓹ ꓐꓯ ꓢꓲ ꓠꓲ ꓮꓽ ꓙꓵ ꓡꓯꓽ ꓘꓪ ꓗꓷ ꓓꓴ ꓟ ꓥ ꓪ ꓐꓰ ꓢꓷ ꓪ ꓓꓻ ꓡꓳ꓿ ꓠꓬꓲꓸ ꓟꓲ ꓣꓳ ꓔꓯ ꓥ ꓟꓲ ꓒꓴ ꓟ ꓠꓲ ꓕꓱ ꓡꓱ ꓩꓵꓻ ꓡ꓿ ꓮ ꓟꓶ ꓖꓶ ꓣꓳ ꓔꓯ ꓩꓵꓻ ꓔꓬ ꓥꓳ ꓠꓴ ꓪꓽ ꓣꓳ ꓮꓸ ꓫꓵ ꓩꓵꓻ ꓔꓬ꓿ ꓮꓽ ꓠꓱ ꓞꓳ ꓟꓳꓽ ꓦꓬꓼ ꓠꓬꓲ ꓗꓪ ꓠꓬ ꓚꓲ ꓛꓬ ꓦ ꓟꓲ ꓚꓲ ꓛꓬ ꓬꓰ ꓚꓲ ꓛꓬ ꓙꓱꓽ ꓤ ꓚꓲ ꓛꓬ ꓫꓳ ꓠꓯꓼ ꓠꓯꓼ ꓔꓴ ꓡꓰ ꓠꓴ ꓔꓯ ꓓ꓾ ꓟꓳꓼ ꓡꓳ ꓔꓴ ꓡꓰ ꓠꓴ ꓔꓯ ꓓ꓾ ꓮꓸ ꓫꓵ ꓬꓰ ꓡꓰ ꓠꓴ ꓔꓯ ꓓ꓾ ꓪꓽ ꓚꓬ ꓖꓰ ꓡꓰ ꓠꓴ ꓠꓲꓹ ꓡꓶꓽ꓿ ꓮ ꓟꓶ ꓣꓳ ꓜꓶꓻ ꓦꓬꓼ ꓠꓬꓲ ꓗꓪ ꓛꓴꓽ ꓟ ꓠꓲ ꓒꓴ ꓗꓪ ꓙꓳ ꓛꓴꓽ ꓠꓲ ꓩꓵꓻ ꓡꓰ ꓟ ꓡꓰ ꓐꓰ ꓕꓱ ꓡꓱ ꓣꓳ ꓔꓯ ꓕꓲ ꓡꓲ ꓝꓴꓸ ꓕꓲ ꓡ ꓕꓽ ꓠꓽ ꓠꓲ ꓪꓴꓸ ꓓꓵ ꓠꓹ ꓖꓶ ꓠꓹ ꓐꓯ ꓠꓬꓲ ꓟꓽ ꓟꓶ ꓟ ꓬꓲ ꓙꓵꓹ ꓛꓲ ꓡ ꓟ ꓔꓯ ꓕꓲ ꓛꓳꓽ ꓠꓬꓹ ꓢꓲ ꓠꓲ ꓙꓲ ꓡ ꓔꓳ ꓟꓽ ꓓꓳꓽ ꓡꓰ ꓔ ꓑꓳꓸ ꓡꓵ ꓘꓴꓽ ꓔ ꓑꓳꓸ ꓠꓽ ꓛꓴꓽ ꓟ ꓠꓲ ꓕꓲ ꓝꓴꓸ ꓔ ꓟ ꓑꓶꓸ ꓓꓴ ꓟꓽ ꓡꓵ ꓟꓽ ꓓꓳ ꓟꓽ ꓬꓰ ꓟꓽ ꓓꓳ꓿ ꓠꓴ ꓠꓬꓲ ꓪꓴꓽ ꓧꓶˍ ꓥ ꓟꓲ ꓠꓽ ꓠꓬꓲ ꓟꓽ ꓟꓶ ꓪ꓿ ꓳꓸ ꓟ ꓠꓬ ꓝꓴꓸ ꓕꓲ ꓡꓬ ꓟ ꓬꓲ ꓟꓸ ꓟꓲꓽ ꓥꓳ꓿ ꓟꓲ ꓠꓯ ꓡꓳꓹ ꓬꓰ ꓟ ꓦꓬꓼ ꓠꓬꓲ ꓗꓪ ꓒꓴ ꓤ ꓫꓵꓻ ꓤ ꓡꓰ ꓕꓱ ꓡꓱ ꓝꓴꓸ ꓡ ꓢꓲ ꓠꓲ ꓝꓴꓸ ꓫꓵꓽ ꓥꓳ ꓐꓯˍ ꓟ꓿ ꓡ-ꓪꓴ-ꓓꓲ-ꓫꓲ-ꓬ ꓘꓴ ꓜꓲ ꓞꓳ ꓗꓪ ꓥ ꓟꓲ ꓟꓳꓸ ꓖꓶ ꓓꓴ ꓕꓳ ꓶ 3 ꓕꓱ 17 18 ꓝꓲꓸ ꓗꓪ ꓥ ꓟꓲ ꓮꓽ ꓠꓬꓽ ꓐꓳ ꓪꓽ ꓡꓰ ꓓꓵꓽ ꓙˍ ꓥ ꓟꓲ ꓦ ꓗꓪ ꓠꓬ ꓟꓬ ꓛꓱꓼ ꓠꓸ ꓐꓳ ꓙꓬꓽ ꓡꓯꓽ ꓟꓴ ꓗꓹ ꓟ ꓕꓱ ꓡꓱ ꓝꓴꓸ ꓕꓲ ꓡ ꓟ ꓮ ꓟꓶ ꓣꓳ ꓜꓶꓻ ꓦꓬꓼ ꓠꓬꓲ ꓗꓪ ꓕꓱ ꓡꓱ ꓝꓴꓸ ꓕꓲ ꓡ ꓬꓰ ꓐꓷ꓿ ꓪꓴꓸ ꓠꓲ ꓥ ꓟꓲ ꓪꓴꓸ ꓟ ꓝꓴꓸ ꓕꓲ ꓡ ꓟ ꓗꓪ ꓐꓰ ꓮ ꓡꓲ ꓢꓲ ꓧꓳꓺ ꓓꓴ ꓥ꓿ ꓢꓯꓼ ꓦ ꓓ ꓠꓹ ꓟ ꓕꓱ ꓡꓱ ꓪꓸ ꓩꓴ ꓡ ꓟ ꓪ ꓬꓲ ꓒꓲꓽ ꓟ ꓮ ꓡꓲ ꓡꓯꓼ ꓓꓴ ꓥ꓿ ꓮ ꓡꓲ ꓡꓯꓼ ꓢꓲ ꓠꓲ ꓢꓯꓼ ꓦ ꓓ ꓠꓹ ꓟꓽ ꓫꓵꓻ ꓡ ꓠꓹ ꓟ ꓦ ꓤ ꓓꓴ ꓥ ꓐꓯ ꓕꓯ ꓠꓽ ꓠꓲ ꓕꓳ ꓶ ꓝꓲꓸ ꓟ ꓧꓪ ꓕꓲ ꓑ ꓧꓪ ꓟꓳ ꓟ ꓧꓪ ꓙꓰ ꓟꓽ ꓟꓶ ꓫꓬ ꓠꓲ ꓥ꓿ ꓪꓴꓸ ꓡꓰ ꓥ ꓟꓲ ꓚꓴꓽ ꓬꓲꓹ ꓓꓽ ꓟ ꓠꓬ ꓕꓱ ꓡꓱ ꓥ꓿ ꓕꓲ ꓞꓲ ꓐꓱ ꓕꓲ ꓐꓱ ꓟ ꓗꓹ ꓓꓶ ꓤ ꓠꓴ ꓔꓯ ꓛꓴꓽ ꓟꓽ ꓧꓪꓸ ꓬꓲ ꓠꓹ ꓟ ꓟꓽ ꓥ ꓐꓯ ꓕꓲ ꓟꓵ ꓢꓰꓽ ꓥ ꓪꓴꓸ ꓡꓰ ꓥ ꓟꓶ ꓟ ꓥ ꓕ ꓑꓳꓸ ꓗꓪ ꓠꓬ ꓞꓲ ꓐꓱ ꓕꓲ ꓐꓱ ꓓꓶ ꓢꓲ ꓪꓴ-ꓢ ꓟꓲꓽ ꓗꓪ ꓢꓯꓼ ꓕꓵꓼ ꓓꓴ ꓥꓳ꓿ ꓠꓴ ꓕꓱ ꓡꓱ ꓓꓵꓽ ꓙ ꓪꓴꓸ ꓔꓯ ꓛꓴꓽ ꓟ ꓔꓯ ꓠꓴ ꓠꓲ ꓕꓱ ꓡꓱ ꓡꓯꓼ ꓩꓴ ꓟ ꓡꓰ ꓐꓰ ꓗꓹ꓿ ꓝꓮꓲ ꓠꓬ ꓪꓴꓸ ꓟ ꓑ ꓕꓲ ꓗꓪ ꓥꓳ ꓐꓯ ꓠꓬ ꓮꓽ ꓠꓱ ꓗꓪ ꓟ ꓬꓲ-ꓡꓲ-ꓫꓸ ꓦꓬꓼ ꓠꓬꓲ ꓗꓪ ꓥ ꓟꓲ ꓟꓷꓽ ꓠꓷꓹ ꓝꓸ ꓢꓴ ꓢꓳ ꓢꓴ ꓕꓲ ꓦ ꓣꓳ ꓙꓳˍ ꓐꓷ꓿ ꓕꓲ ꓦ ꓣꓳ ꓙꓳˍ ꓕꓯ ꓪꓴꓸ ꓟ ꓗꓪ ꓑ-ꓡꓲ-ꓫ-ꓡꓲ-ꓫ ꓗꓪ ꓐꓰ ꓑꓸ ꓑꓸ 20 ꓑꓬ ꓔꓬ ꓡ ꓢꓲ ꓠꓲ ꓟꓷꓽ ꓠꓷꓹ ꓝꓸ ꓢꓴ ꓔꓯ ꓖꓶ ꓜꓽ ꓡ꓿ ꓠꓬꓲꓽ ꓪ ꓔꓲ ꓕꓳ ꓶ 5 ꓕꓱ ꓠꓯꓸ 4 ꓕꓱ ꓗꓪ ꓖꓼ ꓡꓰ ꓖꓼ ꓙꓲ ꓗꓪ ꓪꓴꓸ ꓡꓰ ꓐꓯˍ꓿ ꓪꓴꓸ ꓔꓯ ꓠꓬꓲꓸ ꓟꓲ ꓐꓯ ꓠꓲꓹ ꓫꓵˍ ꓟ ꓠꓬ ꓠꓴ ꓟꓶˍ ꓟ ꓶꓼ ꓤ ꓫꓱꓹ ꓤ ꓗꓪ ꓐꓰ ꓪꓴ-ꓢ ꓟꓸ ꓟꓲ ꓟꓸ ꓢꓴ ꓥ ꓠꓬ ꓪꓴ-ꓢ ꓐꓯ ꓘꓶ ꓢꓳ ꓢꓴ ꓔꓯ ꓠꓴ ꓠꓲ ꓕꓱ ꓡꓱ ꓔꓳꓹ ꓙ ꓖꓶ꓿ ꓛꓴꓽ ꓔꓯ ꓥꓸ ꓩꓴ ꓠꓹ ꓟ ꓠꓬ ꓪꓴꓸ ꓡꓰ ꓔꓳꓹ ꓙ ꓕꓽ ꓠꓽ ꓠꓲ ꓠꓴ ꓠꓽ ꓟꓲ ꓗꓪ ꓛꓴꓽ ꓟ ꓠꓲ ꓟꓵ ꓔꓬ ꓥ ꓟꓲ ꓡꓳ ꓑ ꓠꓲ ꓙꓵꓽ ꓔꓬ ꓥ ꓟꓲ ꓒꓴ ꓫꓵ ꓠꓲ ꓠꓬꓲꓸ ꓔꓬ ꓥ ꓟꓲ ꓠꓴ ꓗꓪ ꓐꓰ ꓟꓶˍ ꓟ ꓠꓲ ꓗꓪ ꓟꓸ ꓟꓲ ꓢꓳ ꓢꓴ ꓕꓱ ꓟ ꓔꓯ ꓬꓰ ꓙ ꓩꓴ ꓡ ꓕꓽ ꓟꓸ ꓟꓲ ꓢꓳ ꓢꓴ ꓖꓳ ꓟ ꓢꓳ ꓟꓶ ꓡ ꓕꓽ ꓗꓸ ꓠꓯꓸ ꓬꓲ ꓢꓷꓸ ꓡ ꓕꓽ ꓬꓲ ꓠꓲ ꓪꓸ ꓤ ꓪꓸ ꓪꓴ-ꓢ ꓟꓲꓽ ꓟ ꓣꓱꓽ ꓡꓳ꓿ ꓬꓲ ꓢꓳ ꓐ ꓡ ꓟ ꓮꓸ ꓫꓵ ꓪꓴꓸ ꓠꓬꓲ ꓢꓳ ꓐ ꓡ ꓠꓴ ꓠꓲ ꓮꓽ ꓟꓲ ꓬꓲ ꓢꓳ ꓟ ꓦꓬꓼ ꓠꓬꓲ ꓗꓪ ꓔꓳꓹ ꓙ ꓦ ꓟ ꓑꓶꓸ ꓓꓴ ꓬꓰ ꓙ ꓦ ꓟ ꓑꓶꓸ ꓓꓴ ꓬꓲ ꓟꓸ ꓒ ꓓꓽ ꓟ ꓗꓷ ꓡ ꓥ ꓟꓲ ꓟ-ꓕꓲ 10 ꓕꓱ 42 ꓝꓲꓸ ꓗꓪ ꓐꓯ ꓕꓽ ꓥ꓿ ꓟꓷꓽ ꓠꓷꓹ ꓝꓸ ꓢꓴ ꓔꓯ ꓬꓰ ꓙ ꓟ ꓠꓬ ꓟꓷꓽ ꓠꓷꓹ ꓝꓸ ꓢꓴ ꓟꓶˍ ꓟ ꓡꓯꓼ ꓫꓴ ꓬꓰˍ ꓟꓲ ꓟꓶˍ ꓥꓳ ꓙꓳ꓿ ꓟꓷꓽ ꓠꓷꓹ ꓝꓸ ꓢꓴ ꓐꓯˍ ꓟ ꓠꓬ ꓪꓴ-ꓢ ꓒꓶꓻ ꓟꓸ ꓖꓶ ꓢꓴ꓿ ꓪꓴꓸ ꓫꓵꓽ ꓔꓯ ꓬꓰ ꓙ ꓠꓬ ꓪꓴ-ꓢ ꓐꓯ ꓘꓶ ꓒꓶꓻ ꓟꓸ ꓟ ꓬꓲ ꓡꓯꓼ ꓫꓴ ꓟ ꓮ ꓡꓲ ꓟꓶˍ ꓠꓬ ꓠꓴ ꓟꓲ ꓪꓴꓸ ꓗꓪ ꓪꓽ ꓦ ꓟ ꓑꓶꓸ ꓓꓴ ꓬꓲ ꓢꓯꓼ ꓟ ꓢꓯꓼ ꓦ ꓟ ꓑꓶꓸ ꓓꓴ ꓠꓴ ꓟꓲ ꓟꓶˍ ꓥꓳ꓿ ꓙꓲꓻ ꓫꓬꓹ ꓢꓴ ꓔꓯ ꓬꓰ ꓙ ꓠꓬ ꓙꓲꓻ ꓫꓬꓹ ꓢꓴ ꓟꓶˍ ꓟ ꓡꓯꓼ ꓫꓴ ꓬꓰˍ ꓟꓲ ꓟꓶˍ ꓥꓳ꓿ ꓪꓴꓸ ꓡꓰ ꓠꓲ ꓐꓯ ꓠꓲꓹ ꓫꓵˍ ꓟ ꓠꓬ ꓒꓴ ꓗꓪ ꓚꓳꓸ ꓠꓲ ꓝꓴꓸ ꓡ ꓟ ꓦꓬꓼ ꓠꓬꓲ ꓠꓯꓸꓼ ꓗꓪ ꓬꓲ ꓒꓲꓼ ꓡꓯꓽ ꓢꓲ ꓓꓳ ꓡ ꓠꓹ ꓟ ꓐꓱ ꓟ ꓠꓽ ꓠꓲ ꓪꓴ-ꓢ ꓟꓲꓽ ꓗꓪ ꓥ ꓠꓬ ꓫꓸ ꓢꓴ ꓔꓯ ꓡꓴꓽ ꓘꓹ 14 ꓕꓱ 13 ꓝꓲꓸ 14 ꓝꓲꓸ ꓗꓪ ꓫꓸ ꓢꓴ ꓛꓲ ꓐꓬ ꓡꓯꓼ ꓐꓬ ꓛꓲ ꓘꓱꓹ ꓟꓬ ꓔꓴ ꓔꓯ ꓬꓰ ꓙ ꓟ ꓠꓬ ꓬꓲ ꓪꓽ ꓠꓴ ꓔꓯ ꓮꓸ ꓫꓵ ꓡꓲꓸ ꓖꓶ ꓓꓴ ꓟꓽ ꓙꓳ ꓟ ꓑꓶꓸ ꓓꓴ ꓙꓵꓻ ꓫꓬꓼ ꓢꓴ ꓐꓴ ꓢꓯꓸ ꓬꓲꓼ ꓡ ꓕꓯ ꓠꓴ ꓔꓯ ꓡꓲꓸ ꓖꓶ ꓡ ꓥꓳ꓿ ꓳꓸ ꓟ ꓠꓬ ꓟꓲꓽ ꓠꓯ ꓕꓲ ꓟ ꓠꓯꓸꓼ ꓗꓪ ꓣꓳ ꓔꓯ ꓡꓳ ꓑ ꓠꓲ ꓠꓬꓲꓸ ꓕꓲ ꓡ ꓟꓲꓽ ꓟ ꓠꓲ ꓕꓱ ꓡꓰ ꓠꓬꓲꓸ ꓕꓲ ꓡ ꓕꓯ ꓬꓲ ꓡꓯꓼ ꓒꓲꓼ ꓟ ꓬꓲ ꓓꓳ ꓒꓲꓼ ꓟ ꓳꓸ ꓟ ꓥ ꓪ ꓐꓰ ꓪꓴꓸ ꓗꓪ ꓐꓯ ꓢꓲ ꓛꓬ ꓢꓲ ꓡꓯ꓿